Merry Christmas. ꓮꓽ ꓙꓵ ꓢꓴ ꓪꓽ ꓢꓴ ꓢꓲ ꓠꓲ ꓐꓯ ꓥ ꓢꓲ ꓠꓲ ꓟ ꓫꓸ ꓫꓸ ꓐꓯ ꓢꓲ ꓚ ꓟ ꓠꓹ ꓟ ꓮ ꓟꓶ ꓕꓲ ꓧꓪ Merry Christmas. Good. ꓬꓲ ꓢꓯꓼ ꓟ ꓢꓯꓼ ꓙꓳ ꓙꓳ ꓑ ꓙꓽ ꓬꓰ ꓪ꓿ ꓬꓳ ꓠꓲꓹ ꓟꓲ ꓜꓲꓼ ꓓꓴ ꓟ ꓟꓲ ꓗꓳꓹ ꓓꓵ ꓓꓵ ꓢꓴ ꓠꓯꓼ ꓠꓲ ꓠꓬꓲ ꓞꓲ ꓥꓪꓽ ꓠꓬꓲ ꓟ ꓔꓯ ꓢꓲ ꓥ ꓐꓯ ꓢꓴ ꓖꓶ ꓙꓳ꓾ ꓮ ꓡꓲ ꓕꓲ ꓠꓬꓲ ꓥ ꓐꓯ ꓢꓴ ꓖꓶ ꓙꓳ꓿ ꓬꓳ ꓠꓲꓹ ꓟꓲ ꓑ ꓙꓽ ꓠꓲꓹ ꓫꓵ ꓓꓴ ꓟ ꓠꓯꓼ ꓠꓲ ꓬꓰ-ꓢꓴ ꓔꓯ ꓟꓳꓸ ꓟꓸ ꓟꓲ ꓥ ꓟꓲ ꓠꓯ ꓗꓪ ꓮ ꓡꓲ ꓡ ꓟ ꓕꓱ ꓡꓱ ꓫꓵꓽ ꓔꓯ ꓟꓳꓸ ꓣꓳ ꓡꓯꓼ ꓫꓵ ꓕꓱ ꓡꓱ ꓓꓴꓽ ꓙꓽ ꓥꓳ꓿ ꓘꓶꓽ ꓒꓴ ꓘꓶꓽ ꓕꓲ ꓟ ꓟ ꓠꓬ ꓬꓳ-ꓦ ꓔꓳ 3 ꓕꓱ 16 ꓝꓲꓸ ꓗꓪ ꓚꓳ ꓪꓴꓸ ꓔꓴ ꓡꓯ꓿ ꓕꓱ ꓟ ꓠꓬ ꓠꓲꓹ ꓟ ꓗꓪ ꓟꓯꓻ ꓔ ꓟ ꓑꓶꓸ ꓓꓴ ꓠꓲ ꓫꓵꓽ ꓫꓵꓽ ꓪꓽ ꓪꓽ ꓮꓽ ꓙꓵ ꓢꓴ ꓮꓽ ꓜꓽ ꓐꓰ ꓕꓲ ꓓꓶꓽ ꓐꓯ ꓖꓰ ꓡꓯ ꓥ꓿ ꓮꓽ ꓟ ꓥ ꓟꓲ ꓐꓯ ꓕꓲ ꓟ ꓟ ꓥꓳ ꓡꓰ꓿ ꓮꓽ ꓟ ꓥ ꓟꓲ ꓬꓲ ꓟꓽ ꓟꓶ ꓬꓲ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓞꓳ ꓤ ꓔꓯ ꓠꓲꓹ ꓠꓵˍ ꓡꓳ꓿ ꓮ ꓡꓯ ꓟ ꓔꓯ ꓠꓲꓹ ꓠꓵˍ ꓐꓯ ꓖꓶ ꓪꓴꓸ ꓗꓪ ꓐꓯ ꓥꓳ꓾ ꓖꓶ ꓢꓴ ꓟ ꓖꓶ ꓬꓲ ꓟꓲ ꓪꓴꓸ ꓗꓪ ꓐꓯ ꓥꓳ꓾ ꓮꓸ ꓫꓵ ꓑꓶꓸ ꓓꓴ ꓡ ꓐꓯ ꓟ ꓖꓶ ꓖꓳ ꓗꓪ ꓐꓯ ꓥꓳ꓿ ꓝꓮꓲ ꓕꓲ ꓝꓲꓸ 3 ꓕꓱ 17 ꓝꓲꓸ ꓕꓱ ꓟ ꓠꓬ ꓣꓳ ꓮꓽ ꓘꓶꓸ ꓟꓽ ꓟꓯꓻ ꓝꓪ ꓪꓴꓸ ꓡꓰ ꓠꓬꓲ ꓥꓪ ꓜꓻ ꓐꓯ ꓩꓴ ꓡ ꓥ꓿ 16 ꓝꓲꓸ ꓟ ꓖꓴ ꓬꓲ ꓕꓽ ꓮ ꓡꓲꓳ ꓐꓯ ꓠꓬ ꓪꓴ-ꓢ ꓡꓰ ꓮ ꓐꓲ ꓔꓯ ꓟꓲ ꓠꓯ ꓗꓪ ꓝꓲ ꓩꓴ ꓡꓰˍ ꓟ ꓠꓬ ꓟꓲ ꓠꓯ ꓞꓳ ꓤ ꓔꓯ ꓐꓯ ꓟꓴ ꓘꓶꓽ ꓠꓹ ꓟ ꓟꓽ ꓥ꓿ ꓟꓲ ꓠꓯ ꓞꓳ ꓤ ꓬꓲ ꓔꓯ ꓐꓰ ꓢꓯꓼ ꓟꓬ ꓝꓸ ꓟꓶ ꓝꓲ ꓠꓹ ꓟ ꓡ ꓟ ꓥ ꓡꓳ꓿ ꓖꓳ ꓟ ꓖꓶ ꓓꓰꓽ ꓒꓵꓽ ꓫꓵꓽ ꓕꓲ ꓟ ꓔꓲ ꓥꓳ꓿ ꓮꓸ ꓫꓵ ꓑꓶꓸ ꓓꓴ ꓡ ꓐꓯ ꓟ ꓪꓽ ꓕꓲ ꓟ ꓤ ꓘꓴ ꓢꓲ ꓗꓳ ꓑꓴ ꓕꓳ ꓖꓲ ꓓꓴ ꓬꓲ ꓡꓯ ꓟꓳ꓿ ꓟꓳ ꓗꓪ ꓟꓲ ꓠꓯ ꓚꓰꓼ ꓢꓴ ꓥꓪ ꓠꓴ ꓔꓯ ꓠꓲꓹ ꓠꓵ ꓢꓴ ꓐꓹ ꓐ ꓮꓽ ꓘꓶꓸ ꓫꓸ ꓟꓳ꓿ ꓠꓲꓹ ꓟꓲ ꓥ ꓟꓲ ꓕꓲ ꓗꓪ ꓠꓴ ꓐꓯ ꓘꓶꓽ ꓗꓪ ꓐꓰ ꓥꓪ ꓠꓴ ꓢꓴ ꓣꓴ ꓓꓴ ꓢꓯꓼ ꓖꓶ ꓡꓯꓽ ꓘꓳ ꓓꓴ ꓬꓲ ꓙꓵꓻ ꓘꓳ ꓣꓴ ꓟꓶ ꓠꓬꓲ ꓠꓴ ꓔꓯ ꓮꓽ ꓘꓶꓸ ꓫꓸ ꓟꓳ꓿ ꓠꓲꓹ ꓟꓲ ꓕꓲ ꓗꓪ ꓢꓲꓽ ꓫꓬ ꓕꓳ ꓶ ꓝꓲꓸ ꓕꓲ ꓟ ꓕꓲ ꓟ ꓵˍ ꓟ ꓮꓽ ꓙꓵ ꓗꓪ ꓕꓲ ꓣꓳ ꓡꓰ ꓕꓲ ꓣꓳ ꓠꓲꓹ ꓟ ꓠꓯꓸꓼ ꓗꓪ ꓠꓴ ꓦ ꓗꓪ ꓐꓰ ꓬꓲꓼ ꓠꓬꓲꓸ ꓖꓶ ꓢꓲ ꓠꓬꓲ ꓗꓹ ꓛꓲˍ ꓟ ꓐꓰ ꓢꓲ ꓡꓲ ꓟ ꓮ ꓡꓲ ꓕꓲ ꓣꓳ ꓕꓯꓽ ꓢꓲ ꓗꓪ ꓥ ꓟꓲ ꓟꓶ ꓝꓲꓸ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓥꓪ ꓠꓴ ꓞꓲ ꓣꓳ ꓟ ꓦꓬꓼ ꓠꓬꓲ ꓗꓪ ꓮ ꓑ ꓪꓴ ꓦꓬꓼ ꓠꓬꓲ ꓟꓽ ꓐꓯ꓾ ꓥꓪ ꓠꓴ ꓮ ꓐ ꓪꓴ ꓦꓬꓼ ꓠꓬꓲ ꓟꓽ ꓐꓯ꓿ ꓘꓲ-ꓢꓲ-ꓟ ꓦꓬꓼ ꓠꓬꓲ ꓠꓯꓼ ꓠꓯꓼ ꓛꓲ ꓡꓳ ꓐꓯ ꓕꓽ ꓠꓴ ꓪꓽ ꓖꓶ ꓟꓳꓻ ꓠꓬ ꓟꓳꓻ ꓝꓲˍ ꓥꓳ ꓟꓳ꓿ ꓧꓪꓽ ꓒꓴ ꓬꓲ ꓡꓲꓽ ꓠꓯꓼ ꓠꓲ ꓗꓪ ꓡꓯꓼ ꓫꓴ ꓤ ꓟ ꓪꓴꓸ ꓕꓲ ꓠꓬꓲ ꓪ ꓕꓲ ꓬꓲ ꓢꓰꓽ ꓒ ꓥ 25 ꓠꓬꓲ ꓟ ꓠꓯꓼ ꓠꓯꓼ ꓕꓲ ꓑꓹ ꓗꓪ ꓕꓱ ꓡꓱ ꓒꓴˍ ꓥꓳ꓿ ꓖꓳ ꓡꓱ ꓟꓲ ꓟꓽ ꓒꓴ ꓧꓶꓸ ꓕꓯ ꓗꓪ ꓮꓸ ꓫꓵ ꓑꓶꓸ ꓓꓴ ꓣꓳ ꓘꓲ-ꓢꓲ-ꓟ ꓬꓰˍ ꓐꓯ ꓢꓲ ꓠꓬꓲ ꓢꓲꓽ ꓫꓬ ꓕꓳ ꓶ ꓝꓲꓸ ꓖꓳ ꓡꓱ ꓵˍ ꓦꓲ ꓘꓴꓽ ꓗꓪ ꓣꓳ ꓡꓲ ꓢꓴ ꓘꓴꓽ ꓗꓪ ꓠꓱꓸ ꓐꓯ ꓕꓯ ꓘꓴꓽ ꓗꓪ ꓧꓶꓽ ꓒ ꓘꓴꓽ ꓬꓰˍ ꓐꓯ ꓫꓵꓽ ꓠꓲ ꓮꓽ ꓘꓶꓸ ꓟꓽ ꓑ ꓙꓽ ꓡ ꓵ ꓠꓬ ꓵˍ ꓥꓳ꓿ ꓪꓴꓸ ꓡꓰ ꓖꓶ ꓪꓴꓸ ꓕꓲ ꓑꓹ ꓗꓪ ꓵˍ ꓐꓯ ꓫꓵꓽ ꓕꓲ ꓝꓲꓸ ꓤ ꓠꓬꓲ ꓝꓲꓸ ꓤ ꓵˍ ꓟ ꓠꓬ ꓙꓳˍ ꓥꓳ꓿ ꓪꓴꓸ ꓡꓰ ꓖꓶ ꓬꓲ ꓟꓸ ꓟꓲ ꓮꓽ ꓙꓵ ꓖꓳ ꓡꓰ ꓤ ꓟꓶ ꓠꓬꓲ ꓵ ꓩꓴ ꓡ ꓟ ꓮꓽ ꓘꓶꓸ ꓟꓽ ꓑ ꓙꓽ ꓝꓲˍ꓿ ꓖꓳ ꓡꓱ ꓠꓬꓲ ꓠꓲꓹ ꓟꓲ ꓬꓲ ꓪꓴꓸ ꓕꓲ ꓫꓵꓽ ꓥꓪ ꓢꓯꓼ ꓖꓶ ꓠꓲꓹ ꓫꓵˍ ꓓꓴ ꓟ ꓠꓽ ꓠꓲ ꓢꓲꓽ ꓫꓬ ꓕꓳ ꓶ ꓗꓪ ꓐꓰ ꓬꓲ ꓝꓲꓸ ꓡꓴꓽ ꓘꓹ ꓕꓳ ꓶ ꓐꓰ ꓟ-ꓕꓲ ꓕꓳ ꓶ ꓗꓪ ꓐꓰ ꓣꓴ ꓢꓲ ꓠꓬꓲ ꓮꓽ ꓙꓵ ꓮꓽ ꓙꓵ ꓟꓽ ꓥ ꓖꓶ ꓬꓲ ꓧꓶꓹ ꓚ ꓗꓪ ꓐꓰ ꓐꓯ ꓢꓲ ꓠꓲ ꓢꓲ-ꓔꓳ-ꓣꓲ ꓥ ꓬꓲ ꓟꓸ ꓟꓲ ꓕꓱ ꓟ ꓬꓲ ꓫꓵꓽ ꓪꓴ ꓕꓱ ꓟ ꓵ ꓩꓴ ꓡ ꓥꓳ ꓥ꓿ ꓕꓱ ꓟ ꓥ ꓠꓴꓽ ꓢꓷꓸ ꓔ ꓐꓯ ꓪꓴꓸ ꓡꓰ ꓐꓯ ꓠ ꓠꓬꓲ ꓡ ꓕꓽ ꓦꓯꓸ ꓑ ꓪꓴꓸ ꓡꓰ ꓐꓯ ꓕꓱ ꓡꓰ ꓐꓯ ꓐꓯ ꓕꓽ ꓟꓽ ꓢꓷꓸ ꓐꓱ ꓫꓵꓽ ꓪꓴꓸ ꓡꓰ ꓔꓲ ꓠꓬꓹ ꓢꓲꓽ ꓐꓷˍ꓿ ꓬꓰ-ꓢꓴ ꓟꓲ ꓠꓯ ꓗꓪ ꓡ ꓓꓴ ꓟ ꓒꓵꓽ ꓟꓽ ꓒꓵꓽ ꓒꓵꓽꓳ꓿ ꓪꓴꓸ ꓡꓰ ꓐꓯ ꓬꓲ ꓣꓷꓠꓸ ꓕꓱ ꓟ ꓗꓸ ꓬꓲ ꓟꓸ ꓟꓲ ꓕꓱ ꓟ ꓗꓸ ꓠꓲꓹ ꓟ ꓘꓴꓽ ꓗꓪ ꓮ ꓡꓲ ꓟꓽ ꓖꓶ ꓚꓵ ꓟꓶ ꓔ ꓡꓯ ꓕꓲ ꓘꓳꓼ ꓕꓲ ꓧꓪꓸ ꓤ ꓟ ꓠꓽ ꓠꓲ ꓥ ꓢꓷꓸ ꓔ ꓕꓽ ꓐꓯ ꓢꓲꓽ ꓫꓬ ꓕꓳ ꓶ ꓙꓳ ꓢꓴ ꓠꓬ ꓢꓲꓽ ꓫꓬ ꓕꓳ ꓶ ꓒꓴ ꓢꓲ ꓖꓶ ꓛꓳꓽ ꓕꓲ ꓖꓽ ꓥꓳ ꓥ꓿ ꓬꓲ ꓪꓴꓸ ꓠꓬ ꓡꓴꓽ ꓘꓹ ꓕꓳ ꓶ ꓗꓪ ꓐꓰ ꓣꓳ ꓦꓯꓸ ꓠꓬ ꓟ-ꓕꓲ ꓕꓳ ꓶ ꓗꓪ ꓐꓰ ꓣꓳ ꓢꓲ ꓵ ꓩꓴ ꓡ ꓥꓳ꓿ ꓮꓸ ꓫꓵ ꓑꓶꓸ ꓓꓴ ꓕꓱ ꓡꓱ ꓬꓰˍ ꓐꓯ ꓕꓽ ꓕꓲ ꓑꓶ ꓟ ꓗꓪ ꓤ ꓟꓶ ꓠꓬꓲ ꓟꓽ ꓐꓯ ꓦꓴ ꓫꓵꓽ ꓕꓲ ꓕꓳꓸ ꓕꓲ ꓕꓳꓸ ꓙꓳˍ꓿ ꓕꓲ ꓔꓲ ꓑꓶˍ ꓐꓯˍ ꓟ ꓕꓲ ꓔꓲ ꓑꓶˍ ꓟꓽ ꓐꓯ ꓦ꓿ ꓖꓳ ꓡꓱ ꓥ ꓟꓲ ꓠꓻ ꓡꓰ ꓬꓲ ꓙꓵꓻ ꓬꓲ ꓦꓬꓼ ꓬꓲ ꓠꓬꓲ ꓔꓯ ꓛꓳ ꓢꓲ ꓠꓲ ꓤ ꓟꓶ ꓠꓬꓲ ꓮ ꓡꓲ ꓐꓯˍ chronological order ꓥ꓿ ꓕꓱ ꓟ ꓔꓯ ꓣꓳ ꓡꓳꓸ ꓠꓬꓲ ꓕꓯ ꓠꓽ ꓠꓲ ꓟꓸ ꓟꓲ ꓕꓱ ꓡꓱ ꓖꓬ ꓥ ꓐꓯ ꓓꓴ ꓟ ꓬꓰ-ꓢꓴ ꓦꓵꓻ ꓡ ꓠꓹ ꓟ ꓡꓴꓽ ꓘꓹ ꓕꓳ ꓶ 1 ꓕꓱ 26 ꓝꓲꓸ ꓐꓰ 45 ꓝꓲꓸ ꓗꓪ ꓛꓲ ꓦ ꓐ ꓛꓳꓼ ꓟ ꓗꓸ ꓠꓯ ꓪꓴ-ꓢ ꓠꓬ ꓟꓴꓽ ꓗꓪ ꓝꓲ ꓓꓴ ꓚꓬ ꓑꓶ ꓡꓰ ꓔꓯ ꓖ-ꓡꓲ-ꓡꓲ ꓟꓵꓽ ꓠ-ꓢ-ꓡꓱ ꓟꓲ ꓔ ꓟ ꓡꓳ ꓒꓱ ꓕꓲ ꓟ ꓗꓪ ꓝꓲ ꓩꓴꓽ ꓗꓷˍ ꓡꓳ꓿ ꓟꓴꓽ ꓗꓪ ꓝꓲ ꓓꓴ ꓠꓬ ꓓ-ꓪꓵ ꓞꓲꓼ ꓤ ꓡꓯꓹ ꓤ ꓬꓳ-ꓢꓷ ꓟꓲ ꓔ ꓟ ꓡ ꓞꓳ ꓕꓲ ꓣꓳ ꓔꓯ ꓖꓶ ꓔ ꓟ ꓤ ꓟꓶ ꓡꓯꓸ ꓕꓲ ꓣꓳ ꓔꓬ ꓗꓪ ꓝꓲ ꓩꓴ ꓗꓷˍ ꓡꓳ꓿ ꓤ ꓟꓶ ꓡꓯꓸ ꓬꓲ ꓟꓲ ꓠꓬ ꓟ-ꓡꓲ ꓥ ꓡꓳ꓿ ꓟꓴꓽ ꓗꓪ ꓝꓲ ꓓꓴ ꓬꓲ ꓔꓬ ꓗꓪ ꓓꓵꓽ ꓡꓰ ꓢꓲ ꓬꓲ ꓔꓯ ꓣꓱꓽ ꓛꓳꓽ ꓟꓶ ꓢꓴ ꓧꓪ ꓧꓪ ꓢꓲ ꓒꓽ ꓠꓴ ꓐꓰ ꓕꓲ ꓪꓺꓼ ꓔꓬ ꓡꓳ ꓐꓯˍ ꓡꓳ꓿ ꓐꓯ ꓘꓶꓽ ꓕꓱ ꓟ ꓗꓪ ꓐꓰ ꓟ-ꓡꓲ ꓮꓽ ꓘꓶꓸ ꓓꓵꓽ ꓙꓽ ꓫꓸ ꓡꓰ ꓢꓲ ꓬꓲ ꓠꓲꓹ ꓟ ꓗꓪ ꓐꓯ ꓘꓶꓽ ꓕꓱ ꓟ ꓮꓸ ꓫꓵ ꓔꓯ ꓐꓯˍ ꓟꓽ ꓢꓷꓸ ꓐꓰ ꓓꓵꓽ ꓙꓽ ꓔꓬ ꓡꓳ꓿ ꓟꓴꓽ ꓗꓪ ꓝꓲ ꓓꓴ ꓡꓰ ꓬꓲ ꓔꓯ ꓟ-ꓡꓲ ꓠꓴ ꓕꓽ ꓙꓳ ꓥ꓿ ꓮ ꓡꓲꓳ ꓐꓯ ꓠꓬ ꓠꓴ ꓠꓽ ꓪꓴ-ꓢ ꓟꓲꓽ ꓙꓬ ꓗꓪ ꓣꓱꓽ ꓛꓰ ꓟꓶ ꓗꓷꓳ꓿ ꓠꓬꓲ ꓠꓹ ꓠꓴ ꓤ ꓘꓶꓻ ꓗꓪ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓟꓲ ꓠꓬ ꓬꓰ-ꓢꓴ ꓐꓯˍ ꓥꓳ꓿ ꓬꓲ ꓠꓬ ꓪꓴꓽˍ ꓟ ꓒꓬꓱꓼ ꓡ ꓥꓳ꓿ ꓬꓲ ꓔꓯ ꓠꓬ ꓟꓳꓻ ꓡꓳꓹ ꓬꓰ ꓢꓴ ꓪꓴ-ꓢ ꓬꓲ ꓮꓸ ꓐꓰ ꓘꓴˍ ꓥꓳ꓿ ꓢꓲ ꓒꓽ ꓪꓴ-ꓢ ꓠꓬ ꓬꓲ ꓒꓵꓽ ꓒ ꓓ-ꓪꓵ ꓙꓵꓽ ꓠꓬꓲꓸ ꓕꓲ ꓬꓲ ꓔꓯ ꓖꓶˍ ꓥꓳ꓿ ꓬꓲ ꓠꓬ ꓕꓲ ꓞꓲꓼ ꓕꓲ ꓑ ꓬ-ꓗꓴ ꓕꓲ ꓦꓲ ꓢꓴ ꓪ ꓔꓲ ꓣꓱꓽ ꓡ ꓥꓳ꓿ ꓬꓲ ꓗꓴꓷꓼ ꓠꓬ ꓮ ꓕꓯˍ ꓟꓲ ꓬꓲ ꓑꓶꓸ ꓟꓽ ꓞꓷꓹ ꓗꓷ ꓐꓯˍ ꓡꓳ꓿ ꓟ-ꓡꓲ ꓡꓰ ꓟꓴꓽ ꓗꓪ ꓝꓲ ꓓꓴ ꓔꓯ ꓥꓪ ꓞꓳ ꓒ ꓤ ꓐꓰ ꓟꓽ ꓬꓲꓼ ꓔ ꓟ ꓗꓪ ꓐꓰ ꓕꓱ ꓟ ꓮ ꓡꓲ ꓢꓲ ꓒꓬꓱꓼ ꓡꓰ ꓗꓴˍ ꓡ ꓐꓯˍ ꓡꓳ꓿ ꓟꓴꓽ ꓗꓪ ꓝꓲ ꓓꓴ ꓡꓰ ꓬꓲ ꓔꓯ ꓢꓲꓽ ꓫꓬ ꓟ ꓦ ꓠꓴ ꓔꓯ ꓬꓯꓼ ꓡ ꓢꓲ ꓟꓳꓻ ꓡꓳꓹ ꓬꓰ ꓢꓴ ꓬꓲ ꓪꓽ ꓠꓬꓲˍ ꓟ ꓡꓰ ꓠꓴ ꓔꓯ ꓑꓲꓸ ꓡ ꓥꓳ꓿ ꓖꓳ ꓡꓱ ꓠꓬꓲ ꓠꓴ ꓦꓵꓻ ꓠꓹ ꓟ ꓢꓲꓽ ꓫꓬ ꓟ ꓤ ꓠꓱ ꓖꓳ ꓕꓲ ꓟ ꓔꓯ ꓪꓴ-ꓢ ꓬꓲ ꓮꓸ ꓐꓰ ꓐꓰ ꓐꓯˍ ꓥꓳ꓿ ꓠꓬꓲ ꓠꓹ ꓠꓴ ꓫꓵꓽ ꓠꓴ ꓧꓪ ꓬꓲ-ꓡꓲ-ꓫꓬ-ꓑꓷ ꓬꓲ ꓞꓲꓼ ꓪꓴꓽ ꓡ ꓟ ꓗꓪ ꓐꓰ ꓬꓲˍ ꓟꓲ ꓤ ꓕꓲ ꓣꓳ ꓶꓻ ꓞꓹ ꓡꓳ꓿ ꓧꓶꓸ ꓕꓯ ꓢꓴ ꓡꓰ ꓞꓳ ꓡꓱꓽ ꓟ ꓐꓰ ꓘꓴˍ ꓟ ꓖꓳ ꓕꓲ ꓣꓳ ꓬꓲ ꓗꓴ ꓓꓵꓽ ꓗꓪ ꓤ ꓕꓲ ꓣꓳ ꓮ ꓟꓶ ꓦ ꓐ ꓛꓳꓼ ꓟ ꓙꓳ ꓡꓰꓳ꓿ ꓮ ꓡꓲ ꓐꓯ ꓠꓬ ꓪꓴ-ꓢ ꓐꓯ ꓔ ꓟ ꓐꓯ ꓘꓶꓽ ꓠꓬ ꓪꓽ ꓟꓽ ꓠꓬꓲ ꓟ ꓕꓲ ꓘꓶꓽˍ ꓟꓲ ꓟꓽ ꓙꓳ꓾ ꓟꓽ ꓪꓽ ꓠꓬꓲ ꓟ ꓟꓽ ꓐꓯ ꓪꓽ ꓟꓽ ꓠꓬꓲ ꓐꓯ ꓦ ꓐꓷ ꓟ ꓟꓽ ꓪꓽ ꓠꓬꓲ ꓟ ꓕꓲ ꓘꓶꓽˍ ꓟꓲ ꓟꓽ ꓙꓳ꓿ ꓟ-ꓡꓲ ꓡꓰ ꓠꓬꓲ ꓠꓹ ꓥꓪ ꓠꓬ ꓢꓲ ꓒꓽ ꓚꓳ ꓟ ꓥꓳ꓿ ꓠꓴ ꓐꓯˍ ꓟ ꓡꓰ ꓐꓰ ꓥꓪ ꓗꓴ ꓓꓵꓽ ꓗꓪ ꓒꓬꓱꓼ ꓡ ꓝꓲ ꓐꓯˍ ꓡꓳ꓿ ꓖꓳ ꓡꓱ ꓠꓬ ꓟꓴꓽ ꓗꓪ ꓝꓲ ꓓꓴ ꓡꓰ ꓟꓴꓽ ꓗꓪ ꓝꓲ ꓓꓴ ꓠꓬ ꓬꓲ ꓔꓯˍ ꓐꓰ ꓙꓰ ꓗꓷꓳ꓿ ꓖꓳ ꓗꓸ ꓠꓯ ꓟ-ꓡꓲ ꓔꓴ ꓡ ꓢꓲ ꓠꓲ ꓪꓽ ꓚꓲ ꓟꓵꓽ ꓗꓪ ꓠꓲꓹ ꓞꓲ ꓙꓰ ꓢꓲ ꓬꓴ-ꓔ ꓟꓵꓽ ꓡꓳ ꓒꓱ ꓕꓲ ꓟ ꓗꓪ ꓛꓲ ꓬꓰ ꓠꓬ ꓢ-ꓚ-ꓡꓲ-ꓬ ꓐꓰ ꓟꓲ ꓔ ꓟ ꓦꓲ ꓗꓪ ꓓꓵꓽ ꓡꓰ ꓢꓲ ꓬꓲ-ꓡꓲ-ꓫꓬ-ꓑꓷ ꓔꓯ ꓒꓵꓽ ꓗ ꓬꓰ ꓖꓶˍ ꓡꓳ꓿ ꓬꓲ-ꓡꓲ-ꓫꓬ ꓑꓶꓽ ꓠꓽ ꓠꓲꓹ ꓫꓵꓽ ꓬꓲ ꓧꓪ ꓥ ꓐꓳ ꓟꓳ꓿ ꓪ ꓔꓯ ꓗꓪ ꓗꓪ ꓛꓲ ꓕꓯ ꓠꓬꓲꓽ ꓫꓵꓽ ꓢ ꓫꓵꓽ ꓔꓲ ꓒꓬꓱꓼ ꓡꓰꓳ꓿ ꓟ ꓡꓰ ꓒꓵꓽ ꓗ ꓬꓰ ꓗꓷ ꓟ ꓐꓯ ꓘꓶꓽ ꓔꓯ ꓬꓲ-ꓡꓲ-ꓫꓬ ꓑꓶꓽ ꓑ ꓙꓽ ꓟꓶ ꓟꓶ ꓕꓯ ꓬꓲ ꓔꓯ ꓶꓻ ꓞꓹ ꓟ ꓤ ꓠꓱ ꓠꓬ ꓬꓲ ꓤ ꓘꓶꓻ ꓗꓪ ꓔꓷꓹ ꓡꓵ ꓡ ꓡꓳ꓿ ꓬꓲ-ꓡꓲ-ꓫꓬ ꓑꓶꓽ ꓔꓯ ꓢꓲꓽ ꓫꓬ ꓟ ꓦ ꓐꓲ ꓡꓰ ꓢꓲ ꓠꓬꓲ ꓢꓯꓼ ꓓꓽ ꓟ ꓡꓰ ꓘꓴ ꓢꓲ ꓠꓬꓲ ꓤ ꓟꓶ ꓤ ꓮꓽ ꓙꓵ ꓟ ꓗꓪ ꓶꓼ ꓙꓳ ꓫꓱꓹ ꓙꓳ ꓢꓴ ꓠꓴ ꓥ ꓡꓳ꓿ ꓠꓴ ꓗꓳꓹ ꓓꓵꓽ ꓗꓪ ꓶꓻ ꓞꓹ ꓟ ꓟꓲ ꓶꓼ ꓙꓳ ꓫꓱꓹ ꓙꓳˍ ꓡꓳ꓿ ꓥꓪ ꓮꓽ ꓟ ꓥ ꓠꓬꓲ ꓥꓪ ꓢꓲ ꓒꓽ ꓬꓲ ꓟꓹ ꓟ ꓥꓪ ꓔꓯ ꓔꓱꓹ ꓠꓬꓲ ꓡ ꓡ꓿ ꓠ ꓠꓹ ꓔ ꓠꓴ ꓒꓵꓽ ꓗ ꓬꓰˍ ꓟ ꓢꓯꓼ ꓥꓪ ꓑ ꓙꓽ ꓗꓷ ꓟꓶ ꓕꓯ ꓥꓪ ꓤ ꓘꓶꓻ ꓗꓪ ꓓꓯꓹ ꓟ ꓤ ꓠꓱ ꓠꓬ ꓗꓹ ꓛꓲ ꓠꓬꓲ ꓔꓷꓹ ꓡꓵ ꓡꓺꓳ꓿ ꓢꓲ ꓒꓽ ꓬꓲ ꓔꓯ ꓐꓯˍ ꓟ ꓮꓽ ꓙꓵ ꓐꓲ ꓡ ꓥꓳ ꓐꓰ ꓙꓲ-ꓢꓴ ꓤ ꓟꓶ ꓤ ꓠꓬ ꓶꓼ ꓙꓳ ꓫꓱꓹ ꓙꓳˍ ꓡꓳ꓿ ꓟ-ꓕꓲ ཐོ ꓶ 1 ꓕꓱ ꓗꓪ ꓕꓲ ꓧꓪꓹ ꓔꓷꓹ ꓙꓰˍ ꓥꓳ 18 ꓝꓲꓸ ꓗꓪ ꓬꓰ-ꓢꓴ ꓙꓲ-ꓢꓴ ꓔꓯ ꓦꓵꓻˍ ꓟ ꓠꓬ ꓕꓱ ꓡꓱ ꓥ ꓡꓳ꓿ ꓬꓲ ꓟꓹ ꓟ ꓟ-ꓡꓲ ꓠꓬ ꓬꓳ-ꓢꓷ ꓔꓯ ꓖꓶ ꓔ ꓗꓸ ꓠꓯꓸ ꓬꓲ ꓪꓽ ꓟꓽ-ꓫꓸ ꓡꓯꓽ ꓘꓳ ꓕꓯˍ ꓡꓰ ꓬꓲ ꓠꓬ ꓢꓲꓽ ꓫꓬ ꓟ ꓦ ꓗꓪ ꓐꓰ ꓗꓳꓸ ꓓꓵꓽ ꓗꓪ ꓤ ꓠꓱ ꓶꓻ ꓞꓹ ꓟ ꓔꓯ ꓢꓴ ꓟꓳˍ ꓡꓳ꓿ ꓟꓳꓻ ꓡ ꓗꓪ ꓛꓲ ꓗꓷ ꓡꓰꓳ ꓥ꓿ ꓬꓲ ꓤ ꓖꓴ ꓬꓳ-ꓢꓷ ꓠꓬ ꓙꓵꓻ ꓫꓬꓹ ꓟ ꓡ ꓞꓳ ꓕꓲ ꓣꓳ ꓥ ꓢꓲ ꓮꓽ ꓙꓵ ꓢꓴ ꓟꓲꓽ ꓕꓯ ꓗꓪ ꓬꓲ ꓔꓯ ꓫꓸ ꓔꓳ ꓡꓰ ꓝꓲ ꓠꓲꓹ ꓟꓽ ꓫꓵ ꓠꓬꓲ ꓗꓳ ꓫꓱ ꓫꓱˍ ꓬꓲ ꓔꓯ ꓡꓳ ꓗꓷˍ ꓐꓰ ꓓꓵꓽ ꓙꓽ ꓔꓬ ꓡꓳ꓿ ꓬꓲ ꓕꓱ ꓟꓬ ꓙꓰ ꓓꓵꓽ ꓙꓽ ꓔꓬ ꓕꓯ ꓠꓬꓲ ꓠꓹ ꓬꓲ ꓟꓬ ꓘꓳˍ ꓟ ꓗꓪ ꓢꓲ ꓒꓽ ꓬꓲ ꓝꓲ ꓓꓴ ꓕꓲ ꓣꓳ ꓟꓳꓸ ꓖꓶ ꓡ ꓢꓲ ꓬꓲ ꓔꓯ ꓕꓱ ꓡꓱ ꓐꓯˍ ꓡꓳ꓿ ꓮ ꓓ-ꓪꓵ ꓞꓲꓼ ꓤ ꓡꓯꓹ ꓤ ꓬꓳ-ꓢꓷꓳ꓾ ꓠꓴ ꓤ ꓟꓶ ꓟ-ꓡꓲ ꓔꓯ ꓧꓳꓽ ꓔꓯꓹ ꓡ ꓠꓹ ꓟ ꓕꓽ ꓙꓳ꓿ ꓮ ꓡꓲꓳ ꓐꓯ ꓠꓬ ꓬꓲ ꓔꓯ ꓶꓻ ꓞꓹ ꓟ ꓠꓬ ꓢꓲꓽ ꓫꓬ ꓟ ꓦ ꓗꓪ ꓐꓰ ꓥ ꓡꓳ꓿ ꓬꓲ ꓠꓬ ꓤ ꓕꓲ ꓣꓳ ꓦꓵꓻ ꓡ ꓥꓳ꓿ ꓠꓴ ꓬꓲ ꓔꓯ ꓬꓰ-ꓢꓴ ꓟꓲ ꓖꓶ ꓠ ꓗꓹ ꓡꓳ꓿ ꓮ ꓡꓲꓳ ꓐꓯ ꓠꓬ ꓬꓲ ꓑ ꓫꓬꓼ ꓐꓴ ꓔꓯ ꓬꓲ ꓪꓽ ꓝꓴꓲ ꓗꓪ ꓐꓰ ꓚꓬꓴ ꓓꓳ ꓡ ꓠꓹ ꓟ ꓬꓲ ꓕꓲ ꓣꓳ ꓟ ꓥ ꓡꓳ ꓐꓯˍ ꓡꓳ꓿ ꓕꓱ ꓟꓬ ꓟ ꓮꓽ ꓙꓵ ꓒꓬꓱꓼ ꓡ ꓟ ꓠꓬ ꓢꓲ ꓒꓽ ꓡꓰ ꓟꓷꓽ ꓠꓷꓹ ꓝꓸ ꓢꓴ ꓗꓪ ꓐꓰ ꓐꓯ ꓔ ꓟ ꓐꓲ ꓡ ꓠꓹ ꓟ ꓥ ꓡꓳ꓿ ꓟꓷꓽ ꓠꓷꓹ ꓝꓸ ꓢꓴ ꓠꓬ ꓕꓱ ꓡꓱ ꓐꓯˍ ꓡꓳ꓿ ꓠꓬꓲ ꓠꓹ ꓤ ꓟꓶ ꓡꓯꓸ ꓚꓵ ꓟ ꓠꓬ ꓤ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓠꓬ ꓬꓲ ꓔꓯ ꓲ-ꓟ-ꓠꓴ-ꓡꓲ ꓟꓲ ꓖꓶˍ ꓥꓳ꓿ ꓲ-ꓟ-ꓠꓴ-ꓡꓲ ꓐꓯˍ ꓟ ꓠꓬ ꓡꓶꓸ ꓓꓳ ꓡ ꓠꓬ ꓪꓴ-ꓢ ꓣꓳˍ ꓐꓰ ꓔꓬ ꓡꓳ ꓐꓰ ꓐꓯˍ ꓟ ꓥ ꓡꓳ꓿ ꓬꓳ-ꓢꓷ ꓬꓲꓼ ꓔ ꓧꓪꓸ ꓛꓲ ꓡ ꓠꓬ ꓢꓲ ꓒꓽ ꓝꓲ ꓓꓴ ꓡꓰ ꓬꓲ ꓔꓯ ꓟꓸ ꓔ ꓟ ꓔꓯ ꓠ ꓡꓳ ꓢꓲ ꓬꓲ ꓤ ꓟꓶ ꓔꓯ ꓧꓳꓽ ꓔꓯꓹ ꓡ ꓡꓳ꓿ ꓖꓳ ꓡꓱ ꓥ ꓟꓲ ꓤ ꓟꓽ ꓦꓵ ꓡ ꓕ ꓑꓳꓸ ꓬꓲ ꓐꓰ ꓕꓲ ꓪꓺꓼ ꓟꓽ ꓬꓲꓼ ꓔ꓿ ꓬꓳ-ꓢꓷ ꓠꓬ ꓬꓲ ꓔꓯ ꓬꓰ-ꓢꓴ ꓟꓲ ꓖꓶˍ ꓡꓳ꓿ ꓡꓴꓽ ꓘꓹ ꯊꓳ ꓶ 2 ꓕꓱ ꓗꓪ ꓕꓲ ꓧꓪꓹ ꓔꓷꓹ ꓙꓰˍ ꓥꓳ꓿ ꓟꓸ ꓟꓲ ꓤ ꓠꓬꓲ ꓙꓰˍ ꓠꓬ ꓥ꓿ ꓦꓬꓼ ꓠꓬꓲ ꓖꓳ ꓟ ꓗꓪ ꓢꓲ-ꓢ ꓮ-ꓗꓷ-ꓢꓴ-ꓔꓴ ꓡꓰ ꓟꓬꓱꓽ ꓗꓳꓹ ꓓꓵ ꓓꓵ ꓢꓴ ꓔꓯ ꓞꓳ ꓵ ꓟꓲ ꓡ ꓞꓳ ꓵ ꓟꓲ ꓕꓳ ꓶ ꓗꓪ ꓐꓳ ꓠ ꓗꓹ ꓡꓳ ꓐꓰ ꓕꓵꓼ ꓪ ꓖꓶ ꓩꓴ ꓗꓷˍ ꓡꓳ꓿ ꓞꓳ ꓵ ꓟꓲ ꓐꓳˍ ꓟ ꓠꓬ ꓫꓵꓻ-ꓡꓲ-ꓬ ꓟꓬꓱꓽ ꓙꓵꓽ ꓢꓲꓽ ꓒ ꓚꓵ ꓡꓰ ꓠꓴꓽ ꓣꓱꓽˍ ꓕꓯ ꓥ ꓢꓲ ꓬꓲ ꓪꓴꓸ ꓕꓲ ꓧꓪꓹ ꓕꓱ ꓡꓱ ꓬꓰˍ ꓟ ꓥ ꓡꓳ꓿ ꓮꓽ ꓙꓵ ꓢꓴ ꓠꓬ ꓟꓲ ꓐꓳ ꓠꓹ ꓟ ꓟꓲ ꓡꓳ ꓒꓱ ꓟꓲ ꓗꓪ ꓙꓰˍ ꓡꓳ꓿ ꓠꓴ ꓮ ꓗꓪ ꓪꓴꓽ ꓡ ꓢꓴ ꓥ ꓠꓬꓲ ꓠꓴ ꓗꓪ ꓬꓲ ꓙꓲ ꓐꓯ ꓕꓲ ꓫꓵꓽ ꓟ ꓥꓳ꓿ ꓬꓳ-ꓢꓷˍ ꓟꓲ ꓖ-ꓡꓲ-ꓡꓲ ꓟꓵꓽ ꓠ-ꓢ-ꓡꓱ ꓡꓳ ꓒꓱ ꓗꓪ ꓬꓴ-ꓔ ꓟꓵꓽ ꓐꓱ-ꓡꓱ-ꓦꓱ ꓟꓲ ꓔ ꓟ ꓓ-ꓪꓵ ꓡꓳ ꓒꓱ ꓗꓪ ꓓꓯ ꓙꓰˍ ꓡꓳ꓿ ꓮ ꓡꓲ ꓐꓯ ꓠꓬ ꓬꓲ ꓠꓽ ꓓ-ꓪꓵ ꓕꓲ ꓪꓳꓼ ꓢꓴ ꓕꓲ ꓦꓲ ꓢꓴ ꓥ ꓡꓳ꓿ ꓬꓲ ꓐꓰ ꓬꓲ ꓔꓯ ꓖꓶ ꓔ ꓟ ꓟ-ꓡꓲˍ ꓟꓲ ꓟꓲ ꓐꓳˍ ꓐꓰ ꓙꓰˍ ꓡꓳ꓿ ꓖꓳ ꓕꓯ ꓟ-ꓡꓲ ꓠꓬ ꓬꓲ ꓗꓴ ꓓꓵꓽ ꓡꓲꓽˍ ꓡꓳ꓿ ꓬꓲ ꓪꓽ ꓖꓳ ꓗꓪ ꓔꓬ ꓕꓯ ꓟ-ꓡꓲ ꓠꓬ ꓤ ꓠꓱ ꓦꓵꓻ ꓡ ꓟ ꓦꓬꓼ ꓠꓬꓲ ꓛꓲ ꓡ ꓡꓳ꓿ ꓬꓲ ꓠꓬ ꓤ ꓪꓴꓽ ꓕꓲ ꓣꓳ ꓦꓵꓻ ꓡꓳ ꓢꓲ ꓮ ꓑꓱ ꓡꓰ ꓕꓱ ꓢꓲ ꓠꓬꓲ ꓡꓴ ꓕꓴ ꓗꓪ ꓫꓵꓸ ꓔ ꓡꓳ꓿ ꓮ ꓡꓲꓳ ꓐꓯ ꓠꓬ ꓠꓶꓽ ꓧꓪ ꓦꓲ ꓗꓪ ꓬꓲ ꓪꓽ ꓔꓬ ꓖꓴ ꓟꓽ ꓙꓳ꓿ ꓡꓴꓽ ꓘꓹ ꓕꓳ ꓶ ꓤ ꓟꓶ 2 ꓕꓱ 8 ꓝꓲꓸ ꓗꓪ ꓵ ꓙꓰˍ ꓥꓳ꓿ ꓖꓳ ꓕꓯ ꓖꓳ ꓕꓲ ꓟꓵꓽ ꓗꓪ ꓮ ꓣꓳ ꓡꓳꓸ ꓢꓴ ꓠꓬ ꓡꓲ ꓛꓲ ꓗꓪ ꓢ ꓘꓪ ꓕꓯ ꓮ ꓣꓳ ꓜꓴꓻ ꓔꓯ ꓩꓴ ꓠꓬꓹ ꓔꓬ ꓡꓳ꓿ ꓢꓲ ꓒꓽ ꓬꓲ ꓝꓲ ꓓꓴ ꓕꓲ ꓣꓳ ꓠꓬ ꓬꓲ ꓪꓽ ꓚꓳ ꓚꓬꓼ ꓗꓪ ꓦꓰꓼ ꓞꓹ ꓢꓲ ꓢꓲ ꓒꓽ ꓬꓲ ꓐꓬꓱꓼ ꓡꓱꓼ ꓡꓱˍ ꓟ ꓠꓬ ꓬꓲ ꓪꓽ ꓚꓳ ꓡꓳ ꓡꓳ ꓗꓪ ꓣꓳ ꓡ ꓠꓬꓲ ꓬꓲ ꓪꓽ ꓮꓽ ꓘꓶꓸ ꓙꓳˍ ꓡꓳ꓿ ꓖꓳ ꓡꓱ ꓠꓬ ꓟꓴꓽ ꓗꓪ ꓝꓲ ꓓꓴ ꓡꓰ ꓬꓲ ꓪꓽ ꓔꓯ ꓕꓽ ꓙꓳ ꓠ ꓠꓹ ꓥꓪ ꓠꓬ ꓑ ꓫꓬꓼ ꓮꓽ ꓙꓵ ꓐꓱ ꓶ ꓮꓽ ꓘꓶꓸ ꓗꓹ ꓛꓲˍ ꓟ ꓶꓼ ꓥꓳꓽ ꓫꓱꓹ ꓥꓳꓽ ꓠꓴ ꓪꓽ ꓔꓯ ꓐꓯ ꓖꓶ ꓡ ꓥꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓬꓴ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓙꓲ-ꓢꓴ ꓥ ꓡꓳ꓿ ꓮ ꓑꓱ ꓡꓲꓽ ꓕꓱ ꓢꓲ ꓡꓴ ꓕꓴ ꓗꓪ ꓫꓵꓸ ꓔ ꓟ ꓞꓳ ꓫꓵꓽ ꓕꓲ ꓣꓳ ꓠꓴ ꓪꓽ ꓟꓳꓻˍ ꓥꓳ꓿ ꓖꓳ ꓟ ꓠꓬ ꓠꓴ ꓪꓽ ꓐꓱ ꓶ ꓢꓷꓸ ꓡꓰ ꓓꓴ ꓥ ꓡꓳ ꓐꓯˍ ꓡꓳ꓿ ꓞꓼ ꓐꓰ ꓟꓴꓽ ꓗꓪ ꓗꓪ ꓟ ꓬꓲ ꓜꓴꓻ ꓠꓬ ꓝꓲ ꓓꓴ ꓖꓳ ꓕꓲ ꓣꓳ ꓔꓯ ꓛꓳ ꓡ ꓢꓲ ꓪꓴ-ꓢ ꓔꓯ ꓕꓱ ꓡꓱ ꓫꓱꓸ ꓖꓶˍ ꓡꓳ꓿ ꓟꓳꓻ ꓡꓳ ꓗꓪ ꓪꓴ-ꓢ ꓔꓯ ꓟꓲ ꓓꓳꓽ ꓖꓶ꓿ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯˍ ꓡꓳ꓿ ꓟꓴꓽ ꓗꓪ ꓝꓲ ꓓꓴ ꓐꓴ ꓬꓲ ꓪꓽ ꓔꓯ ꓧꓹ ꓙꓰ ꓢꓲ ꓟꓴꓽ ꓗꓪ ꓗꓪ ꓓꓯ ꓙꓰ ꓗꓸ ꓠꓯ ꓮ ꓣꓳ ꓡꓳꓸ ꓢꓴ ꓕꓲ ꓐꓴ ꓟ ꓕꓲ ꓣꓳ ꓛꓳꓽ ꓕꓲ ꓣꓳ ꓕꓱ ꓡꓱ ꓐꓯˍ ꓡꓳ꓿ ꓮ ꓣꓳ ꓠꓬ ꓐꓱ-ꓡꓱ-ꓦꓱ ꓗꓪ ꓢꓲ ꓒꓽ ꓣꓳ ꓔꓯ ꓟꓸ ꓖꓶ ꓡ ꓟ ꓐꓯ ꓘꓶ ꓒꓬꓱꓼ ꓡ ꓟ ꓔꓯ ꓡꓳꓸ ꓠꓬꓲ ꓙꓰ ꓡꓰ ꓟ ꓐꓯˍ ꓡꓳ꓿ ꓬꓲ ꓪꓽ ꓠꓲꓹ ꓞ ꓙꓰˍ ꓠꓬ ꓟ-ꓡꓲ ꓐꓰ ꓬꓳ-ꓢꓷ ꓐꓰ ꓡꓴꓽ ꓕꓴ ꓗꓪ ꓫꓵꓸ ꓔ ꓟ ꓞꓳ ꓫꓵꓽ ꓤ ꓔꓯ ꓧꓪ ꓟꓶˍ ꓡꓳ꓿ ꓬꓲ ꓪꓽ ꓟꓳꓻ ꓗꓷ ꓠꓬ ꓬꓲ ꓪꓽ ꓔꓯ ꓐꓯ ꓖꓶ ꓡ ꓟ ꓤ ꓠꓱ ꓤ ꓔꓯ ꓖꓪ ꓟ ꓐꓯ ꓘꓶ ꓖꓳ ꓟ ꓮꓽ ꓙꓵ ꓔꓯ ꓐꓯ ꓟꓸ ꓖꓶˍ ꓡꓳ꓿ ꓖꓳ ꓡꓱ ꓠꓬꓲ ꓮ ꓣꓳ ꓡꓳꓸ ꓢꓴ ꓡꓰ ꓐꓯˍ ꓟ ꓑ ꓙꓽ ꓟꓶ ꓢꓴ ꓮꓽ ꓙꓵ ꓓꓵꓽ ꓙꓽ ꓟꓶˍ ꓡꓳ꓿ ꓖꓳ ꓡꓱ ꓥ ꓟꓲ ꓟ-ꓡꓲ ꓠꓬ ꓐꓯ ꓘꓶ ꓕꓱ ꓟꓬ ꓟ ꓠꓲꓹ ꓟ ꓗꓪ ꓘꓶꓻ ꓔ ꓢꓲ ꓓꓵꓽ ꓙꓽ ꓔꓬ ꓡꓳ꓿ ꓮ ꓣꓳ ꓡꓳꓸ ꓢꓴ ꓠꓬ ꓟꓴꓽ ꓗꓪ ꓝꓲ ꓓꓴ ꓡꓰ ꓬꓲ ꓪꓽ ꓔꓯ ꓐꓯ ꓖꓶ ꓡ ꓟ ꓡꓰ ꓐꓰ ꓑ ꓟꓲ ꓑ ꓙꓽ ꓢꓲ ꓟꓳꓻˍ ꓟꓲ ꓟꓳꓻ ꓗꓷ ꓟ ꓑꓶꓸ ꓓꓴ ꓬꓲ ꓪꓽ ꓙꓬ ꓕꓽ ꓪꓴ-ꓢ ꓔꓯ ꓟꓲ ꓓꓳꓽ ꓓꓽ ꓟ ꓖꓶ ꓢꓲ ꓠꓬꓲ ꓬꓲ ꓔꓯ ꓫꓱꓸ ꓖꓶ ꓢꓲ ꓠꓬꓲ ꓮ ꓣꓳ ꓡꓳꓸˍ ꓟ ꓗꓪ ꓬꓲꓼ ꓙꓰˍ ꓡꓳ꓿ ꓖꓳ ꓑꓳ ꓟ-ꓕꓲ ꯊꓳ ꓶ 2 ꓕꓱ ꓗꓪ ꓔꓷꓹ ꓙꓰˍ ꓥꓳ꓿ ꓟ-ꓕꓲ ꓕꓳ ꓶ 2 ꓕꓱ 1 ꓝꓲꓸ ꓗꓪ ꓕꓱ ꓡꓱ ꓐꓯˍ꓿ ꓪ ꓔꓲ ꓩꓴ-ꓡꓲ-ꓦꓲ ꓠꓬꓲ ꓗꓪ ꓬꓰ-ꓢꓴ ꓠꓬ ꓬꓴ-ꓔ ꓟꓵꓽ ꓐꓱ-ꓡꓱ-ꓦꓱ ꓗꓪ ꓦꓵꓻ ꓔ ꓕꓯ ꓠꓬꓲ ꓠꓹ ꓐꓶꓽ ꓓꓳ ꓘꓶꓽ ꓗꓪ ꓐꓰ ꓢꓷꓸ ꓠꓲꓹ ꓙꓳ ꓒ ꓕꓲ ꓧꓳꓽ ꓠꓬ ꓙꓱ-ꓣꓴ-ꓢ-ꓡꓱ ꓗꓪ ꓡ ꓢꓲ ꓕꓱ ꓡꓱ ꓐꓯˍ꓿ ꓬꓴ-ꓔ ꓡ ꓞꓳ ꓪ ꓔꓲ ꓣꓱꓽˍ ꓐꓰ ꓦꓵꓻ ꓡ ꓟ ꓖꓳ ꓕꓲ ꓣꓳ ꓠꓬ ꓮ ꓡꓲ ꓗꓪ ꓔꓬ ꓡ꓿ ꓮ ꓡꓲꓳ ꓐꓯ ꓠꓬ ꓐꓶꓽ ꓓꓳ ꓘꓶꓽ ꓗꓪ ꓬꓲ ꓗꓴ ꓤ ꓔꓯ ꓥꓪ ꓠꓴꓽ ꓟꓳꓻ ꓗꓷ ꓢꓲ ꓬꓲ ꓔꓯ ꓪꓴꓸ ꓓꓵ ꓕꓱˍ ꓐꓰ ꓥꓪ ꓠꓴꓽ ꓡ ꓟ ꓥ ꓡꓳ ꓐꓯˍ ꓡꓳ꓿ ꓪ ꓔꓲ ꓩꓴ-ꓡꓲ ꓑ ꓙꓽ ꓗꓷ ꓠꓬ ꓬꓲˍ ꓐꓰ ꓙꓱ-ꓣꓴ-ꓢ-ꓡꓱ ꓢꓴ ꓮꓽ ꓙꓵ ꓙꓽ ꓫꓸ ꓡꓳ꓿ ꓬꓲ ꓠꓬ ꓔꓲ ꓒ ꓪꓴꓸ ꓓꓵ ꓣꓱꓽ ꓢꓴˍ ꓐꓰ ꓑ ꓫꓬꓼ ꓐꓴ ꓕꓳ ꓶ ꓐꓳ ꓒ ꓐꓴ ꓔꓯ ꓘꓴ ꓜꓲꓼ ꓡ ꓢꓲ ꓠꓬꓲ ꓙꓲ-ꓢꓴ ꓮ ꓡꓲ ꓗꓪ ꓦꓵꓻ ꓡ ꓠꓯꓹ ꓡ ꓐꓰ ꓬꓲ ꓪꓽ ꓔꓯ ꓠ ꓠꓬꓲˍ ꓡꓳ꓿ ꓬꓲ ꓪꓽ ꓬꓲ ꓔꓯ ꓕꓱ ꓡꓱ ꓐꓯ ꓖꓶˍ ꓡꓳ꓿ ꓬꓴ-ꓔ ꓟꓵꓽ ꓐꓱ-ꓡꓱ-ꓦꓱ ꓗꓪ ꓥ ꓡꓳ꓿ ꓮ ꓡꓲꓳ ꓐꓯ ꓠꓬ ꓟꓷꓽ ꓠꓷꓹ ꓝꓸ ꓢꓴ ꓡꓰ ꓕꓱ ꓡꓱ ꓐꓯˍ꓿ ꓬꓴ-ꓔ ꓟꓵꓽ ꓐꓱ-ꓡꓱ-ꓦꓱꓳ꓾ ꓠꓴ ꓠꓬ ꓬꓴ-ꓔ ꓔꓯ ꓙꓵꓽ ꓢꓴ ꓮꓽ ꓙꓵ ꓟ ꓗꓳ ꓡꓳ ꓗꓪ ꓣꓳ ꓓꓰˍ ꓟ ꓟꓽ ꓥ꓿ ꓮ ꓡꓲꓳ ꓐꓯ ꓠꓬ ꓥꓪ ꓑ ꓫꓬꓼ ꓬꓲ-ꓢꓷ-ꓡꓰ ꓔꓯ ꓡꓳꓸ ꓙ ꓢꓴ ꓬꓰ ꓠꓹ ꓟ ꓙꓵꓽ ꓢꓲꓽ ꓒ ꓕꓲ ꓣꓳ ꓠꓴ ꓗꓳ ꓡꓳ ꓗꓪ ꓐꓰ ꓓꓳ ꓡ ꓥꓳ ꓐꓰ ꓐꓳ ꓔ ꓡꓳ ꓐꓯˍ ꓡꓳ꓿ ꓖꓳ ꓕꓯ ꓩꓴ-ꓡꓲ ꓠꓬ ꓢꓲ ꓠꓲ ꓙꓳ ꓒ ꓐꓴ ꓔꓯ ꓘꓳ ꓫꓱ ꓫꓱˍ ꓟꓽ ꓪꓴꓸ ꓤ ꓘꓴ ꓔꓯꓹ ꓡ ꓢꓲ ꓖꓳ ꓤ ꓖꓳ ꓟ ꓮ ꓕꓯ ꓕꓲ ꓝꓲꓸ ꓗꓪ ꓓꓳ ꓡ ꓪꓰ ꓐꓰ ꓬꓲ ꓜꓶꓻ ꓠ ꓠꓬꓲˍ ꓡꓳ꓿ ꓬꓲ ꓬꓲ ꓪꓽ ꓔꓯ ꓐꓱ-ꓡꓱ-ꓦꓱ ꓗꓪ ꓝꓲ ꓩꓴ ꓗꓷ ꓢꓲ ꓕꓱ ꓡꓱ ꓐꓯˍ ꓡꓳ꓿ ꓠꓴ ꓪꓽ ꓙꓰ ꓢꓲ ꓞꓳ ꓫꓵꓽ ꓤ ꓖꓳ ꓟ ꓔꓯ ꓜꓲ ꓜꓲ ꓡꓰ ꓧꓪ ꓠꓬꓲ ꓧꓪ ꓟꓶ ꓡꓰ ꓗꓸ ꓠꓯ ꓥꓪ ꓔꓯˍ ꓟꓲ ꓐꓯ ꓖꓶ ꓡꓯ꓿ ꓮ ꓡꓲꓳ ꓐꓯ ꓠꓬ ꓬꓲ ꓔꓯ ꓪꓴꓸ ꓓꓵ ꓕꓱꓼ ꓠꓹ ꓟ ꓥꓪˍ ꓟꓲ ꓠꓲꓹ ꓫꓵˍ ꓡꓳ ꓐꓯ ꓢꓲ ꓬꓲ ꓪꓽ ꓔꓯ ꓙꓰ ꓝꓲˍ ꓡꓳ꓿ ꓠꓬꓲ ꓠꓹ ꓐꓶꓽ ꓓꓳ ꓘꓶꓽ ꓗꓪ ꓬꓲ ꓪꓽ ꓟꓳꓻˍ ꓟ ꓗꓳ ꓤ ꓕꓲ ꓢꓶꓽ ꓠꓬ ꓬꓲ ꓪꓽ ꓟꓲꓽ ꓕꓯꓽ ꓢꓲ ꓗꓪ ꓙꓰ ꓢꓲ ꓤ ꓠꓱ ꓤ ꓔꓬ ꓖꓴ ꓕꓯꓽ ꓢꓲ ꓗꓪ ꓛꓲ ꓬꓰ ꓠꓬ ꓬꓲ ꓖꓳ ꓡꓱ ꓠꓽ ꓡꓰˍ ꓡꓳ꓿ ꓗꓳ ꓤ ꓖꓳ ꓟ ꓔꓯ ꓬꓲ ꓪꓽ ꓟꓳꓻ ꓗꓷ ꓠꓬ ꓢꓷꓸ ꓠꓲꓹ ꓙꓳ ꓒ ꓐꓴ ꓮꓽ ꓘꓶꓸ ꓐꓰ ꓮꓽ ꓘꓶꓸ ꓗ ꓛꓲˍ ꓡꓳ꓿ ꓬꓲ ꓪꓽ ꓠꓬ ꓦꓲ ꓗꓪ ꓓꓵꓽ ꓡꓰ ꓢꓲ ꓤ ꓠꓱ ꓤ ꓐꓰ ꓬꓲ ꓟꓹ ꓟ ꓟ-ꓡꓲ ꓔꓯ ꓟꓳꓻ ꓗꓷ ꓠꓬ ꓬꓲ ꓪꓽ ꓟꓳꓼ ꓔ ꓢꓲ ꓬꓰ-ꓢꓴ ꓔꓯ ꓪꓴꓸ ꓓꓵ ꓕꓱꓼˍ ꓡꓳ꓿ ꓖꓳ ꓡꓱ ꓠꓬ ꓬꓲ ꓪꓽ ꓒꓵꓽˍ ꓟ ꓖꓴꓽ ꓙꓴꓽ ꓡꓯꓼ ꓫꓴ ꓒꓶꓻ ꓢꓲ ꓫꓵꓻ ꓐꓰ ꓫꓴ ꓠꓱˍ ꓟ ꓢꓲ ꓜꓲꓼˍ ꓐꓰ ꓟꓳꓻ ꓬꓯꓼ ꓣꓴ ꓢꓲ ꓠꓬꓲ ꓬꓲ ꓔꓯ ꓡꓯꓼ ꓫꓴ ꓔꓲ ꓖꓶˍ ꓡꓳ꓿ ꓬꓲ ꓪꓽ ꓠꓬ ꓩꓴ-ꓡꓲ ꓔꓯ ꓟꓽ-ꓡꓲ ꓙꓰ ꓠꓹ ꓟ ꓬꓲꓼ ꓟꓬ ꓘꓳˍ ꓗꓪ ꓪꓴ-ꓢ ꓡꓰ ꓙꓳ ꓗꓽ ꓖꓶ ꓢꓲ ꓠꓬꓲ ꓬꓲ ꓪꓽ ꓠꓬ ꓠꓱꓸ ꓐꓯꓼ ꓕꓲ ꓚꓱꓹ ꓗꓪ ꓐꓰ ꓚꓲ ꓛꓬ ꓟꓵꓽ ꓗꓪ ꓬꓲꓼ ꓙꓰˍ ꓡꓳ꓿ ꓟ-ꓕꓲ ꓕꓳ ꓶ 2 ꓕꓱ 13 ꓝꓲꓸ ꓗꓪ ꓛꓲ ꓣꓳ꓿ ꓬꓲ ꓪꓽ ꓙꓰ ꓗꓷ ꓗꓸ ꓠꓯ ꓠꓬꓲ ꓠꓹ ꓬꓳ-ꓢꓷ ꓬꓲꓼ ꓟꓬ ꓕꓲ ꓧꓪꓹ ꓘꓳ ꓢꓲ ꓠꓬꓲ ꓢꓲ ꓒꓽ ꓝꓲ ꓓꓴ ꓕꓲ ꓣꓳ ꓡꓰ ꓬꓲ ꓔꓯ ꓟꓳꓸ ꓖꓶ ꓡ ꓢꓲ ꓕꓱ ꓡꓱ ꓐꓯˍ ꓔꓴ ꓤ ꓠꓱ ꓤ ꓐꓰ ꓬꓲ ꓟꓹ ꓟ ꓔꓯ ꓧꓳꓽ ꓔ ꓢꓲ ꓬꓲ-ꓙꓲ ꓟꓵꓽ ꓗꓪ ꓛꓰꓹ ꓙꓰ꓿ ꓥꓪ ꓠꓴ ꓔꓯ ꓟꓽ ꓐꓯ ꓖꓶ ꓡ ꓕ ꓑꓳꓸ ꓠꓴ ꓖꓳ ꓗꓪ ꓔꓬ ꓠ ꓗꓹ ꓡꓳ꓿ ꓮ ꓡꓲꓳ ꓐꓯ ꓠꓬ ꓩꓴ-ꓡꓲ ꓠꓽ ꓤ ꓠꓱ ꓤ ꓔꓯ ꓟꓶꓽ ꓬꓰ ꓝꓲ ꓠꓹ ꓟ ꓬꓲ ꓚꓱꓹ ꓧꓪ ꓥꓳ ꓐꓯˍ ꓡꓳ꓿ ꓖꓳ ꓡꓱ ꓠꓬ ꓬꓳ-ꓢꓷ ꓔꓴ ꓢꓲ ꓢ ꓘꓪ ꓕꓯ ꓤ ꓠꓱ ꓐꓰ ꓬꓲ ꓟꓹ ꓟ ꓔꓯ ꓧꓳꓽ ꓔ ꓢꓲ ꓬꓲ-ꓙꓲ ꓟꓵꓽ ꓗꓪ ꓙꓰˍ ꓡꓳ꓿ ꓖꓳ ꓡꓱ ꓢꓲ ꓩꓴ-ꓡꓲ ꓫꓵꓻ ꓗꓪ ꓛꓲ ꓖꓳ ꓗꓪ ꓔꓬ ꓡꓳ꓿ ꓕꓱ ꓟ ꓠꓬ ꓢꓲ ꓒꓽ ꓡꓰ ꓟꓷꓽ ꓠꓷꓹ ꓝꓸ ꓢꓴ ꓗꓪ ꓐꓰ ꓐꓯˍ ꓟ ꓥꓪ ꓠꓬ ꓬꓲ ꓙꓵꓽ ꓗꓪ ꓐꓰ ꓥꓪ ꓤ ꓔꓯ ꓘꓴ ꓓꓳ ꓡ ꓥꓳ ꓐꓯˍ ꓟ ꓔꓯ ꓟꓷꓽ ꓠꓷꓹ ꓝꓸ ꓘꓶꓽ ꓐꓲ ꓡ ꓝꓲ ꓠꓹ ꓟ ꓥ ꓡꓳ꓿ ꓖꓳ ꓕꓯ ꓩꓴ-ꓡꓲ ꓠꓬ ꓢꓷꓸ ꓠꓲꓹ ꓙꓳ ꓒ ꓐꓴ ꓡꓰ ꓬꓲ ꓔꓯ ꓟꓽ ꓒꓵꓽ ꓒꓵꓽ ꓬꓲꓼ ꓙꓰ ꓟ ꓢꓷꓸ ꓡꓰ ꓗꓷ ꓠꓬ ꓮꓽ ꓘꓶꓸ ꓠꓲꓹ ꓟ ꓦꓶ ꓢꓲ ꓢꓷꓸ ꓠꓲꓹ ꓙꓳ ꓒ ꓐꓴ ꓔꓯ ꓬꓲ ꓜꓶꓻˍ ꓐꓰ ꓠ ꓠꓬꓲ ꓟꓽ ꓟꓶ ꓠꓬꓲ ꓡ ꓞꓳ ꓝꓲ ꓩꓴ ꓗꓷ ꓢꓲ ꓠꓬꓲ ꓐꓱ-ꓡꓱ-ꓦꓱ ꓡꓳ ꓒꓱ ꓠꓯꓸꓼ ꓗꓪ ꓐꓰ ꓚꓳ ꓡꓳ ꓡꓳ ꓗꓪ ꓟ ꓠꓬꓲꓽ ꓘꓳꓼ ꓟ ꓐꓰ ꓠꓬꓲꓽ ꓘꓳꓼ ꓠꓯꓸ ꓘꓪ ꓟ ꓮ ꓐꓲ ꓤ ꓮꓽ ꓙꓵ ꓡꓱꓸꓼ ꓔꓯ ꓢꓰꓼ ꓗꓷ ꓝꓲˍ ꓡꓳ꓿ ꓖꓳ ꓕꓯ ꓟꓷꓽ ꓠꓷꓹ ꓝꓸ ꓢꓴ ꓬꓲ-ꓡꓲ-ꓟꓲ ꓗꓪ ꓐꓰ ꓐꓯˍ ꓟ ꓐꓲ ꓡ ꓡꓳ꓿ ꓬꓲ ꓐꓯ ꓗꓷ ꓟ ꓠꓬ ꓡ-ꓟ ꓡꓳ ꓒꓱ ꓗꓪ ꓥꓳ ꓠꓬꓲ ꓮꓸ ꓛꓬ ꓙꓱ ꓠꓬꓲ ꓓꓻˍ ꓟ ꓢꓯꓼ ꓑ ꓙꓽˍ ꓡꓳ꓿ ꓡ ꓚꓰꓼ ꓠꓬ ꓬꓲ ꓤ ꓬꓲ ꓠꓱ ꓐꓴ ꓐꓱ ꓶ ꓥꓪ ꓟ ꓥ ꓡꓳ꓿ ꓠꓲꓹ ꓟ ꓗꓴ ꓖꓶˍ ꓟ ꓔꓯ ꓟꓲ ꓬꓲ ꓟꓽ ꓠ ꓠꓹ ꓮ ꓡꓲꓳ ꓐꓯ ꓠꓬ ꓬꓲ ꓪꓽ ꓟꓽ ꓔꓬ ꓐꓯˍ ꓟ ꓐꓯ ꓘꓶꓽ ꓐꓲ ꓡ ꓟ ꓥ ꓡꓳ꓿ ꓖꓳ ꓗꓪ ꓐꓰ ꓟ-ꓕꓲ ꓕꓳ ꓶ 2 ꓕꓱ ꓗꓪ 1 ꓧꓪꓹ 19 ꓝꓲ ꓗꓪ ꓔꓷꓹ ꓙꓰˍ ꓥꓳ꓿ ꓩꓴ-ꓡꓲ ꓫꓵꓻ ꓗꓷ ꓗꓸ ꓠꓯꓸ ꓬꓲ-ꓙꓲ ꓟꓵꓽ ꓗꓪ ꓬꓳ-ꓢꓷ ꓬꓲꓼ ꓟꓬ ꓘꓳˍ ꓗꓪ ꓠꓬꓲ ꓠꓹ ꓢꓲ ꓒꓽ ꓬꓲ ꓝꓲ ꓓꓴ ꓕꓲ ꓣꓳ ꓬꓲ ꓔꓯ ꓟꓳꓸ ꓖꓶ ꓡ ꓢꓲ ꓕꓱ ꓡꓱ ꓐꓯˍ ꓡꓳ꓿ ꓬꓳ-ꓢꓷ ꓔꓴ ꓤ ꓠꓱ ꓐꓰ ꓬꓲ ꓟꓹ ꓟ ꓔꓯ ꓧꓳꓽ ꓔ ꓢꓲ ꓬꓲ-ꓢꓷ-ꓡꓰ ꓟꓵꓽ ꓗꓪ ꓓꓵꓽ ꓙꓰ꓿ ꓮ ꓡꓲꓳ ꓐꓯ ꓠꓬ ꓤ ꓠꓱ ꓓꓽ ꓢꓯꓼ ꓟꓬ ꓣꓴˍ ꓐꓰ ꓬꓰ-ꓢꓴ ꓟ ꓠꓬ ꓫꓵꓻ ꓘꓶꓽ ꓡꓰꓳ ꓐꓯˍ ꓡꓳ꓿ ꓖꓳ ꓡꓱ ꓠꓬ ꓬꓳ-ꓢꓷ ꓔꓴ ꓢꓲ ꓤ ꓠꓱ ꓤ ꓐꓰ ꓬꓲ ꓟꓹ ꓟ ꓔꓯ ꓧꓳꓽ ꓔ ꓢꓲ ꓠꓬꓲ ꓬꓲ-ꓢꓷ-ꓡꓰ ꓟꓵꓽ ꓗꓪ ꓓꓵꓽ ꓡꓰˍ ꓡꓳ꓿ ꓖꓳ ꓡꓱ ꓥ ꓟꓲ ꓬ-ꓚꓲ-ꓡꓳ ꓠꓬ ꓬꓲ ꓐꓹ ꓐ ꓔꓯ ꓝꓸ ꓢꓲ ꓬꓴ-ꓔ ꓪ ꓔꓲ ꓣꓱꓽ ꓔꓬ ꓟ ꓔꓯ ꓬꓳ-ꓢꓷ ꓑ ꓙꓽ ꓗꓷ ꓠꓬ ꓬꓲ ꓖꓳ ꓗꓪ ꓙꓰ ꓟꓽ ꓑꓶꓸ꓿ ꓖꓳ ꓡꓱ ꓠꓬ ꓬꓲ ꓬꓲꓼ ꓟꓬ ꓘꓳˍ ꓟ ꓗꓪ ꓢꓲ ꓒꓽ ꓡꓰ ꓬꓲ ꓔꓯ ꓙꓳ ꓗꓽ ꓖꓶˍ ꓟ ꓗꓪ ꓐꓰ ꓬꓲ ꓠꓬ ꓖ-ꓡꓲ-ꓡꓲ ꓟꓵꓽ ꓗꓪ ꓙꓵꓻ ꓓꓵꓽ ꓙꓰˍ ꓡꓳ꓿ ꓙꓵꓻ ꓓꓵꓽ ꓙꓰˍ ꓡꓳ꓿ ꓠ-ꓢ-ꓡꓱ ꓟꓲ ꓔ ꓟ ꓡꓳ ꓒꓱ ꓗꓪ ꓔꓬ ꓬꓰˍ ꓡꓳ꓿ ꓕꓱ ꓟ ꓠꓬ ꓟꓷꓽ ꓠꓷꓹ ꓝꓸ ꓢꓴ ꓗꓪ ꓐꓰ ꓐꓯˍ ꓟ ꓬꓲ ꓔꓯ ꓠꓬ ꓠ-ꓢ-ꓡꓱ ꓢꓴ ꓘꓴˍ ꓥꓳ ꓐꓰ ꓐꓯˍ ꓟ ꓔꓯ ꓐꓲ ꓡ ꓝꓲ ꓠꓹ ꓟ ꓥ ꓡꓳ꓿ ꓣꓳ ꓕꓱ ꓟꓬ ꓫꓵꓽ ꓟ ꓠ ꓠꓹ ꓗꓷ ꓕꓯ ꓠꓬꓲ ꓬꓰ-ꓢꓴ ꓦꓵꓻ ꓡ ꓟ ꓟꓽ ꓦꓵꓻ ꓡ ꓧꓶꓸ ꓕꓯ ꓗꓪ ꓚꓴꓸ ꓠꓲ ꓬꓰ-ꓢꓴ ꓦꓵꓻ ꓡ ꓟ ꓐꓰ ꓬꓲ ꓙ ꓖꓴ ꓮꓽ ꓙꓵˍ ꓐꓰ ꓬꓲ-ꓙꓲ ꓟꓵꓽ ꓗꓪ ꓛꓲ ꓛꓰꓹ ꓙꓰ ꓢꓲ ꓬꓲꓼ ꓡ ꓟ ꓮꓽ ꓙꓵ ꓗꓪ ꓛꓲ ꓣꓳ ꓠ ꓠꓹ ꓗꓷ ꓕꓯ ꓟꓷꓽ ꓠꓷꓹ ꓝꓸ ꓘꓶꓽ ꓐꓲ ꓡ ꓟ ꓠꓬ ꓮꓽ ꓟꓬꓹ ꓘꓶꓽ ꓐꓲ ꓡ ꓐꓷ꓿ ꓖꓳ ꓕꓯ ꓟ ꓟꓲ ꓬꓲ ꓪꓽ ꓢꓷꓸ ꓔ ꓡꓳ꓿ ꓮ ꓧꓶꓸ ꓕꓯ ꓟꓷꓽ ꓠꓷꓹ ꓝꓸ ꓔ ꓓꓴ ꓟ ꓕꓽ ꓚꓽ ꓚꓽ ꓔꓲ ꓥ ꓐꓷ꓿ ꓕꓱ ꓕꓲ ꓣꓳ ꓠꓬ ꓪꓴ-ꓢ ꓙ ꓟꓳ ꓔ ꓟ ꓟꓲ-ꓢ-ꓬ ꓖꓳ ꓟ ꓔꓲ ꓥ ꓐꓷ ꓐꓯ ꓓꓴ ꓟ ꓮꓽ ꓙꓵ ꓢꓴ ꓖꓳ ꓡꓱ ꓢꓷꓸ ꓡꓰꓳ꓿ ꓟꓽ ꓞꓲ ꓬꓰ-ꓢꓴ ꓦꓵꓻ ꓡ ꓟ ꓝꓮꓲ ꓬꓳ-ꓦ ꓠꓲ ꓥ ꓟꓲ ꓕꓲ ꓘꓶꓽ ꓐꓯˍ ꓐꓯ ꓘꓶꓽ ꓠꓬ ꓧꓪꓽ ꓗꓳ ꓓꓱꓽ ꓒꓬꓱꓼ ꓡ ꓢꓲ ꓖꓳ ꓕꓯ ꓣꓳꓽ ꓐꓰ ꓕꓲ ꓪꓺꓼ ꓔꓬ ꓡꓳ꓿ ꓬꓲ ꓟꓲ ꓓꓳꓽ ꓠꓬ ꓥꓪ ꓠꓴꓽ ꓟꓳꓻ ꓠꓬꓲꓳ꓿ ꓟꓲ ꓓꓳꓽ ꓕꓱ ꓟ ꓠꓬ ꓐꓹ ꓐ ꓪꓴ-ꓢ ꓬꓲ ꓤ ꓔꓲ ꓟꓲ ꓓꓳꓽ ꓡꓰ ꓐꓰ ꓗꓹ ꓢꓲ ꓣꓱꓽ ꓛꓰ ꓐꓰ ꓔꓱꓹˍ ꓟ ꓐꓲ ꓞꓹ ꓡꓳ ꓐꓯ ꓢꓲ ꓠꓬꓲ ꓖꓳ ꓬꓰ-ꓢꓴ ꓦꓬꓼ ꓠꓬꓲ ꓗꓪ ꓟ ꓞꓳ ꓤ ꓥ ꓟꓲ ꓢꓷꓸ ꓙ ꓟꓳ ꓙ ꓢꓴ ꓬꓲ ꓖꓳ ꓡꓱ ꓔꓲ ꓙꓳˍ꓿ ꓕ ꓟ ꓓ ꓮꓽ ꓔꓳ ꓔꓳ ꓟ ꓮ ꓕꓯꓽ ꓕꓯ ꓟ ꓟꓽ ꓥ ꓐꓯˍ ꓟ ꓧꓶꓸ ꓕꓯ ꓢꓴˍ ꓟꓲ ꓢꓷꓸ ꓔ꓾ ꓖꓳ ꓕꓯ ꓢꓴˍ ꓟꓲ ꓢꓷꓸ ꓔ꓾ ꓗꓸ ꓠꓯꓸ ꓕꓯ ꓢꓴ ꓥ ꓟꓲ ꓖꓳ ꓡꓱ ꓢꓷꓸ ꓔ ꓟ ꓥ ꓡꓳ꓿ ꓖꓳ ꓡꓱ ꓠꓬꓲ ꓣꓳ ꓕꓲ ꓘꓶꓽ ꓓꓵꓽ ꓙꓽ ꓠ ꓔ ꓟ ꓠꓬ ꓮ ꓡꓲ ꓗꓹ ꓢꓲ ꓠꓬꓲ ꓬꓰ-ꓢꓴ ꓠꓬ ꓤ ꓠꓱ ꓤ ꓪꓴ-ꓢ ꓬꓲ ꓤ ꓔꓲ ꓠꓬ ꓤ ꓠꓱ ꓤ ꓬꓲ ꓗꓳ ꓓꓱ ꓑꓲꓸ ꓢꓲ ꓠꓬꓲ ꓟꓲ ꓠꓯ ꓗꓪ ꓡ ꓠ ꓗꓷ ꓡꓰ ꓪꓯ꓿ ꓕꓱ ꓟ ꓥ ꓟꓲ ꓪꓴ-ꓢ ꓚꓴꓽ ꓬꓲ ꓥꓳ꓿ ꓧꓶꓸ ꓕꓯ 4000 ꓘꓳꓼ 6000 ꓘꓳꓼ ꓟ ꓧꓶꓸ ꓕꓯ ꓗꓪ ꓪꓴ-ꓢ ꓠꓲ ꓕꓲ ꓕꓳ ꓐꓯ ꓔꓳ ꓫꓵꓽ ꓟꓷꓽ ꓠꓷꓹ ꓝꓸ ꓘꓶꓽ ꓮꓽ ꓙꓵ ꓠꓬ 300 ꓘꓶꓽ ꓟꓽ ꓞꓲ ꓙꓳˍ꓿ ꓕꓲ ꓐꓱ ꓟ ꓠꓬ ꓓꓳꓻ ꓔꓳ ꓡꓳ ꓡꓳ ꓕꓱ ꓡꓱ ꓐꓯ ꓔ ꓟ ꓙꓳˍ꓿ ꓕꓲ ꓐꓱ ꓠꓬ ꓚꓳ ꓢꓲ ꓚꓳ ꓢꓲ ꓟꓲ ꓠꓯ ꓫꓵꓽ ꓪꓴꓽ ꓗꓪ ꓚꓳ ꓐꓯ ꓟ ꓖꓶ ꓙꓳˍ꓿ ꓖꓳ ꓡꓱ ꓖꓶ ꓕꓲ ꓘꓶꓽ ꓧꓪꓸ ꓛꓲꓽ ꓠꓽ ꓔ ꓕꓲ ꓣꓳ ꓟ ꓔꓯ ꓟꓷꓽ ꓠꓷꓹ ꓝꓸ ꓘꓶꓽ ꓞꓲ ꓘꓶꓽ ꓤ ꓐꓯ ꓢꓲ ꓞꓲ ꓘꓶꓽ ꓟ ꓐꓲ ꓡ ꓚꓰꓼ ꓐꓯ ꓳ ꓥ ꓐꓷ ꓐꓯ ꓠꓹ꓿ ꓳ ꓡꓱ ꓖꓶ ꓕꓲ ꓣꓳ ꓟ ꓔꓯ ꓟꓽ ꓦꓵꓻ ꓡ ꓕꓯ ꓡꓰ ꓮ ꓗꓪ ꓦꓵꓻ ꓡ ꓮ ꓡꓲ ꓦꓵꓻ ꓡ ꓮꓽ ꓙꓵ ꓟ ꓟꓷꓽ ꓠꓷꓹ ꓝꓸ ꓘꓶꓽ ꓟ 300 ꓘꓶꓽ ꓙꓳ ꓢꓲ ꓠꓲ 300 ꓘꓶꓽ ꓟ ꓮꓽ ꓙꓵ ꓐꓲ ꓡ ꓠꓹ ꓟ ꓐꓱ ꓶ ꓠꓬ ꓬꓲ ꓪꓽ ꓢꓪꓸ ꓢꓪꓽ ꓢꓪꓸ ꓢꓴ ꓠꓲ ꓐꓯ ꓕꓽ ꓒꓬꓱꓼ ꓡ ꓟꓽ ꓠ ꓙꓳ꓿ ꓕꓲ ꓢꓯꓹ ꓢꓯꓹ ꓣꓳ ꓟ ꓗꓪ ꓕꓲ ꓣꓳ ꓡꓰ ꓒꓬꓱꓼ ꓡ ꓟꓽ ꓓ ꓙꓳ꓿ ꓮ ꓔꓳ ꓔꓳ ꓳ ꓠꓬꓲ ꓘꓶꓽ ꓕꓱ ꓓꓴ ꓟ ꓕꓲ ꓣꓳ ꓟ ꓔꓯ ꓪꓴꓸ ꓡꓰ ꓐꓲ ꓡ ꓥ ꓐꓯ ꓓꓴ ꓟ ꓳ ꓕꓲ ꓣꓳ ꓟ ꓦꓵꓻ ꓡ ꓐꓯ ꓓꓴ ꓠꓲ ꓐꓯ ꓘꓶꓽ ꓟ ꓐꓲ ꓡꓳ ꓐꓯ ꓫꓵ ꓐꓯ ꓟꓽ ꓠ ꓙꓳ꓿ ꓕꓲ ꓢꓯꓹ ꓢꓯꓹ ꓣꓳ ꓟ ꓬꓲ ꓘꓴꓽ ꓗꓪ ꓕꓲ ꓣꓳ ꓖꓶ ꓖꓳ ꓡꓱ ꓠꓬ ꓒꓬꓱꓼ ꓡ ꓟꓽ ꓓ꓿ ꓬꓲ ꓟꓸ ꓟꓲ ꓮ ꓡꓲ ꓓꓳꓺ ꓐꓯ ꓠꓬ ꓕꓱ ꓟ ꓠꓬ ꓬꓲ ꓚꓵ ꓥꓳ꓾ ꓬꓲ ꓪꓴꓸ ꓕꓽ ꓡꓰ ꓪꓴ-ꓢ ꓠꓲ ꓐꓯ ꓔ ꓫꓵꓽ ꓥꓳ꓾ ꓒꓬꓱꓼ ꓡ ꓓꓴ ꓟ ꓖꓶ ꓪꓴ-ꓢ ꓡꓰ ꓒꓬꓱꓼ ꓡ ꓝꓲˍ ꓟ ꓥꓳ꓾ ꓬꓲ ꓚꓽ ꓟ ꓥꓳ꓿ ꓫꓵꓽ ꓥꓳ ꓐꓯ ꓠꓬ ꓕꓲ ꓦ ꓧꓶ ꓗꓪ ꓕꓲ ꓦ ꓧꓶ ꓐꓲ ꓞꓹ ꓟ ꓫꓵꓽ ꓥ ꓐꓷ ꓐꓯˍ ꓟ ꓣꓳ ꓬꓲ ꓟꓸ ꓟꓲ ꓕꓱ ꓡꓱ ꓡꓳꓸ ꓠꓬꓲ ꓠꓽ ꓔ ꓐꓯ ꓢꓲ ꓠꓬꓲ ꓧꓪꓸ ꓛꓲ ꓓꓴ ꓕꓲ ꓟ ꓥ ꓪ꓿ ꓖꓳ ꓡꓱ ꓐꓯ ꓟꓲ ꓠꓯ ꓗꓪ ꓬꓰ-ꓢꓴ ꓡ ꓗꓷ ꓟ ꓠꓬ ꓮꓽ ꓢꓳ ꓣꓳ ꓠꓬꓲ ꓗꓷ ꓮꓽ ꓟ ꓥ ꓟꓲ ꓬꓲ ꓔꓯ ꓙꓵꓻ ꓠꓬ ꓬꓰ-ꓢꓴ ꓔꓯ ꓙꓵꓻ ꓥꓳ ꓐꓯ ꓠꓬ ꓟꓽ ꓟꓶ ꓡꓰ ꓠꓹ ꓟ ꓖꓳ ꓡꓱ ꓐꓯ ꓬꓲ ꓫꓵꓽ ꓕꓲ ꓟ ꓖꓶ ꓡ ꓪ ꓣꓳ ꓔꓯ ꓕꓲ ꓞꓲꓼ ꓕꓲ ꓑ ꓢꓯꓼ ꓟꓬ ꓟꓶ ꓠꓹ ꓟ ꓐꓯꓳ ꓥ꓿ ꓣꓳ ꓘꓲ ꓢꓲ ꓟ ꓦꓬꓼ ꓠꓬꓲ ꓗꓪ ꓡꓯꓼ ꓫꓴ ꓖꓶ ꓡꓯꓼ ꓧꓪ ꓟ ꓠꓴ ꓪꓽ ꓕꓱ ꓗꓪ ꓠꓬꓲ ꓔ ꓢꓴ ꓐꓴ ꓕꓲ ꓣꓳ ꓣꓳ ꓥ ꓟꓲ ꓟꓳꓸ ꓓꓴ ꓙ ꓠꓬꓲ ꓟꓵꓽ ꓗꓳ ꓓꓵ ꓓꓵ ꓢꓴ ꓖꓶ ꓡꓯꓼ ꓫꓴ ꓖꓶ ꓡꓯꓼ ꓧꓳ ꓕꓱ ꓡꓰ ꓕꓱ ꓖꓳ ꓡꓱ ꓕꓱ ꓤ ꓠꓱ ꓐꓴ ꓔꓯ ꓖꓶ ꓖꓶ ꓞꓳ ꓟꓳꓽ ꓐꓴ ꓔꓯ ꓖꓶ ꓖꓶ ꓥ꓿ ꓖꓳ ꓡꓱ ꓟꓲ ꓬꓲ ꓪꓴꓸ ꓡꓯꓼ ꓫꓴ ꓖꓶˍ ꓟ ꓠꓬ ꓢꓷꓸ ꓠꓲꓹ ꓙꓳ ꓒ ꓐꓴ ꓠꓬ ꓬꓰ-ꓢꓴ ꓔꓯ ꓧꓶꓸ ꓕꓯ ꓖꓶ ꓪꓴꓸ ꓔꓴ ꓐꓷ꓿ ꓒꓵꓹ ꓫꓵꓽ ꓙꓲ ꓖꓴ ꓙꓳ ꓫꓵꓽ ꓬꓲ ꓟꓸ ꓟꓲ ꓙꓳ ꓫꓵꓽ ꓪ ꓔꓲ ꓐꓯ ꓪ ꓔꓲ ꓘꓳ ꓣꓴ ꓒꓵꓽ ꓠꓴ ꓔꓳꓸ ꓫꓵꓽ ꓡꓯꓼ ꓫꓴ ꓖꓳ ꓡꓱ ꓖꓶ ꓐꓷ꓿ ꓬꓰ-ꓢꓴ ꓟꓲ ꓠꓯ ꓗꓪ ꓡ ꓟ ꓠꓬ ꓬꓲ ꓥ ꓟꓲ ꓪꓴ-ꓢ ꓗꓪ ꓐꓰ ꓣꓳ ꓐꓱ ꓡꓯꓼ ꓫꓴ ꓕꓲ ꓟ ꓖꓶ ꓩꓴ ꓡ ꓟ ꓡꓰ ꓐꓰ ꓥꓳ꓿ ꓬꓲꓼ ꓤ ꓠꓬꓲ ꓤ ꓐꓴ ꓬꓰ-ꓢꓴ ꓟꓽ ꓡ ꓚꓰꓼ ꓥꓳ ꓐꓯ ꓠꓲꓹ ꓟꓲ ꓠꓴ ꓪꓽ ꓒꓬꓱꓽ ꓔꓯ ꓥꓪ ꓟꓳꓻ ꓪꓯꓼ꓾ ꓠꓴ ꓪꓽ ꓡꓰ ꓥꓪ ꓒꓬꓱꓽ ꓟꓳꓻ ꓪꓯꓼ꓿ ꓣꓳ ꓕꓱ ꓠꓬ ꓣꓳ ꓟ ꓡꓰ ꓕꓲ ꓖ ꓗꓪ ꓪꓽ ꓘꓴ ꓦꓲ ꓕꓲ ꓟ ꓗꓪ ꓕꓱ ꓡꓱ ꓔꓬ ꓟꓶ꓿ ꓬꓰ-ꓢꓴ ꓟꓽ ꓡ ꓚꓰꓼ ꓥꓳ ꓐꓯ ꓬꓰ-ꓢꓴ ꓡ ꓗꓷ ꓢꓲ ꓠꓬꓲ ꓟꓲ ꓠꓯ ꓗꓪ ꓶꓼ ꓓꓳ ꓫꓱꓹ ꓓꓳ ꓔꓯꓹ ꓖꓶ ꓡ ꓪꓴ-ꓢ ꓗꓴꓷꓼ ꓟꓸ ꓟꓲ ꓔꓯꓹ ꓖꓶ ꓡ ꓟ ꓑꓶꓸ ꓓꓴ ꓠꓬꓲ ꓣꓳ ꓠꓬ ꓕꓱ ꓡꓱ ꓙ ꓡꓯꓽ ꓘꓳˍ ꓟ ꓬꓲ ꓦꓬꓼ ꓠꓬꓲ ꓘꓳ ꓣꓴ ꓟꓶˍ ꓟ ꓥꓳ ꓥ꓿ ꓟꓴꓽ ꓗꓪ ꓝꓲ ꓓꓴ ꓐꓴ ꓬꓰ-ꓢꓴ ꓔꓯ ꓡꓯꓼ ꓫꓴ ꓖꓶˍ ꓐꓯ ꓓꓴ ꓟ ꓕꓲ ꓟ ꓙꓳˍ꓿ ꓬꓲ ꓑꓰꓹ ꓟꓽ ꓖꓶ ꓐꓯˍ ꓟꓲ ꓬꓰ-ꓢꓴ ꓡ ꓟ ꓑꓶꓸ ꓓꓴ ꓠꓬꓲ ꓣꓳ ꓟꓲ ꓠꓯ ꓞꓳ ꓤ ꓔꓯ ꓡꓯꓼ ꓫꓴ ꓖꓶˍ ꓟ ꓪꓴꓸ ꓔꓴˍ ꓟ ꓕꓲ ꓟ ꓙꓳˍ ꓐꓷ꓿ ꓑ ꓫꓬꓼ ꓮꓽ ꓙꓵ ꓐꓱ ꓮꓽ ꓘꓶꓸ ꓗꓹ ꓛꓲˍ ꓟ ꓶꓼ ꓓꓳ ꓫꓱꓹ ꓓꓳ ꓔꓯꓹ ꓖꓶ ꓡ ꓥꓳ ꓣꓳ꓿ ꓡꓯꓼ ꓫꓴ ꓬꓲ ꓪꓴꓸ ꓕꓲ ꓟ ꓟ ꓬꓰ-ꓢꓴ ꓡ ꓗꓷ ꓑꓶꓸ ꓓꓴ ꓠꓬꓲꓽ ꓟ ꓕꓲ ꓟ ꓮꓸ ꓫꓵ ꓔꓯꓹ ꓖꓶ ꓡ꓿ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲˍ ꓡꓳ ꓙꓳ꓿ ꓠꓬꓲꓽ ꓟ ꓕꓲ ꓟ ꓬꓰ-ꓢꓴ ꓡ ꓟ ꓑꓶꓸ ꓓꓴ ꓟꓲ ꓠꓯ ꓞꓳ ꓤ ꓥ ꓟꓲ ꓡꓯꓼ ꓫꓴ ꓘꓳ ꓣꓴ ꓟꓶ ꓗꓷꓳ꓿ ꓡꓯꓼ ꓫꓴ ꓝꓮꓲ ꓕꓲ ꓟ ꓢꓯꓼ ꓟꓬ ꓕꓱ ꓟ ꓠꓬ ꓬꓲ ꓮ ꓐꓲ ꓠꓯꓸꓼ ꓗꓪ ꓓꓯꓹ ꓡꓳ ꓐꓯ ꓢꓲ ꓠꓲ ꓕꓲ ꓣꓳ ꓦ ꓕꓳ ꓶ ꓗꓪ ꓥ ꓟꓲ ꓣꓳ ꓔꓯ ꓖꓶ ꓩꓴ ꓡ ꓓꓴ ꓟ ꓮ ꓐꓲ ꓠꓯꓸꓼ ꓗꓪ ꓢꓯꓼ ꓟꓬ ꓖꓶ ꓡꓳ꓿ ꓟꓽ ꓞꓲ ꓢꓯꓼ ꓟꓬ ꓟꓶˍ ꓟ ꓡꓰ ꓟꓽ ꓞꓲ ꓢꓯꓼ ꓟꓬ ꓖꓶ ꓢꓴ ꓡꓰ ꓮ ꓡꓲ ꓟ ꓥ ꓐꓯ ꓢꓲ ꓠꓬꓲ ꓪꓴ-ꓢ ꓔꓯ ꓢꓷꓸ ꓠꓹ ꓟ ꓐꓱ ꓬꓲ ꓓꓽ ꓖꓴ ꓕꓲ ꓧꓪꓸ ꓗꓳꓼ ꓬꓲꓼ ꓡ ꓟ ꓙ ꓖꓴ ꓫꓬꓹ ꓢꓴ ꓠꓬ ꓬꓰ-ꓢꓴ ꓗꓪ ꓐꓰ ꓗꓹ ꓘꓶꓽ ꓒꓴ ꓡ ꓡꓳ꓿ 1 ꓘꓳ-ꓡꓲ-ꓕꓴ ཐོ 1 ꓕꓱ 9 ꓝꓲꓸ ꓗꓪ ꓖꓳ ꓡꓱ ꓐꓯˍ꓿ ꓪꓴ-ꓢ ꓠꓬ ꓦ ꓡꓱ ꓐꓳˍ ꓟ ꓥ ꓢꓲ ꓠꓴ ꓪꓽ ꓔꓯ ꓠꓬ ꓬꓲ ꓮꓸ ꓐꓲ ꓣꓳ ꓢꓲ ꓒꓽ ꓬꓰ-ꓢꓴ ꓙꓲ-ꓢꓴ ꓐꓰ ꓙꓻ ꓡꓯꓽ ꓘꓳˍ ꓟ ꓗꓪ ꓓꓵꓽ ꓡꓰ ꓠꓹ ꓟ ꓬꓲ ꓡꓰ ꓘꓴ ꓔ ꓟ ꓥ ꓡꓳ꓿ ꓙꓻ ꓡꓯꓽ ꓘꓳ ꓢꓲ ꓠꓬꓲ ꓪꓴ-ꓢ ꓔꓯ ꓮꓽ ꓐꓽꓳ ꓐꓹ ꓐꓽꓳ ꓐꓯ ꓠꓹ ꓟ ꓥ ꓟꓲ ꓣꓳ ꓔꓯ ꓙꓵꓽ ꓪ ꓡꓯꓼ ꓫꓴ ꓖꓶ ꓡ ꓪ꓿ ꓣꓳ ꓕꓲ ꓐꓱ ꓠꓽ ꓠꓲ ꓧꓶꓸ ꓕꓯ ꓬꓰ ꓪꓴ-ꓢ ꓔꓯ ꓟꓽ ꓢꓷꓸ ꓟ ꓦꓬꓼ ꓠꓬꓲ ꓗꓪ ꓠꓬ ꓥ ꓕꓲ ꓠꓬ ꓛꓸ ꓠꓲ ꓔꓳ ꓫꓵꓽ ꓕꓲ ꓣꓳ ꓐꓯ ꓢꓲ ꓠꓬꓲ ꓣꓳ ꓚꓲ ꓛꓬ ꓡꓰ ꓟꓳꓻ ꓟꓽ ꓟꓵˍ ꓟ ꓔꓯ ꓪꓴ-ꓢ ꓠꓲ ꓫꓴꓹ ꓣꓳ ꓢꓲ ꓠꓬꓲ ꓣꓳ ꓔꓯ ꓬꓰ-ꓢꓴ ꓒꓵꓽˍ ꓟ ꓢꓲꓽ ꓗꓪ ꓐꓰ ꓞꓲꓽ ꓖꓶ ꓢꓲ ꓠꓬꓲ ꓪꓴ-ꓢ ꓔꓯ ꓕꓲ ꓧꓪꓸ ꓝꓸ ꓡꓯꓽ ꓘꓳ ꓝꓲˍ ꓟ ꓠꓬ ꓬꓲ ꓫꓵꓼ ꓒꓬꓱꓼ ꓡ ꓝꓲꓳ ꓐꓯˍ ꓟ ꓡꓰ 2 ꓘꓳ-ꓡꓲ-ꓕꓴ ꓕꓳ ꓶ 5 ꓕꓱ 17 ꓝꓲꓸ ꓗꓪ ꓖꓳ ꓡꓱ ꓐꓯˍ꓿ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓐꓷˍ ꓠꓬ ꓬꓲ ꓫꓵꓼ ꓚꓰꓼ ꓔ ꓟ ꓥ ꓡꓳ ꓙꓳ꓿ ꓕꓱ ꓟ ꓥ ꓟꓲ ꓟꓽ ꓦ ꓡꓱ ꓢꓴ ꓪꓴ-ꓢ ꓔꓯ ꓟꓽ ꓢꓷꓸ ꓢꓴ ꓠꓽ ꓡꓯꓼ ꓫꓴ ꓕꓱ ꓕꓲ ꓟ ꓟ ꓟꓽ ꓙꓳˍ꓿ ꓬꓰ-ꓢꓴ ꓟꓲ ꓠꓯ ꓗꓪ ꓡ ꓟ ꓑꓶꓸ ꓓꓴ ꓡꓯꓼ ꓫꓴ ꓕꓱ ꓕꓲ ꓟ ꓟ ꓣꓳ ꓔꓯ ꓥ ꓟꓲ ꓖꓶ ꓡꓺꓳ꓿ ꓬꓲ ꓐꓲꓽ ꓠꓬ ꓗꓳꓸ ꓬꓲ ꓢꓲ ꓠꓬꓲ ꓠꓹ ꓬꓲ ꓫꓵꓼ ꓒꓬꓱꓼ ꓡꓺꓳ ꓙꓳ꓿ ꓬꓲ ꓐꓲꓽ ꓟ ꓡꓳ ꓩꓴ ꓗꓷ ꓐꓯ ꓟ ꓟꓲ ꓠꓯ ꓗꓪ ꓠꓽ ꓮꓽ ꓗꓪ ꓡꓰ ꓟꓽ ꓙꓳˍ꓿ ꓬꓰ-ꓢꓴ ꓔꓯ ꓙꓲˍ ꓟ ꓗꓪ ꓐꓰ ꓢꓲ ꓠꓲ ꓬꓲ ꓐꓲꓽ ꓟ ꓮꓽ ꓙꓵ ꓢꓲ ꓗꓷ ꓢꓲ ꓠꓲ ꓢꓲ ꓒꓽ ꓠꓯꓸꓼ ꓗꓪ ꓬꓲ ꓫꓵꓼ ꓒꓬꓱꓼ ꓡ ꓓ ꓥ ꓙꓳ꓿ ꓣꓳ ꓠꓬ ꓮ ꓡꓲ ꓬꓲ ꓢꓰꓽ ꓐꓯ ꓢꓲ ꓠꓬꓲ ꓟꓲ ꓠꓯ ꓗꓪ ꓕꓲ ꓖ ꓖ ꓙꓰˍ ꓥꓳ ꓐꓯ ꓠꓬ ꓡ ꓞꓳ ꓫꓵꓻ ꓟꓽ ꓐꓯ꓾ ꓬꓲ ꓶꓻ ꓡꓯꓼ ꓬꓰ ꓚꓱꓹ ꓗꓪ ꓟꓽ ꓐꓯ꓾ ꓫꓵꓽ ꓪꓴ ꓕꓲ ꓟ ꓓꓳ ꓣꓳ ꓮ ꓡꓲ ꓬꓲ ꓢꓰꓽ ꓐꓯ ꓢꓲ ꓠꓬꓲ ꓮ ꓟꓶ ꓦꓬꓼ ꓠꓬꓲ ꓠꓬ ꓟꓳ ꓙꓵꓻ ꓮꓽ ꓙꓵ ꓗꓷ ꓗꓹ ꓘꓶꓽ ꓝꓲꓸ ꓠ ꓗꓹ ꓣꓳ ꓥꓳ ꓡꓳꓸ ꓓꓴ ꓟꓽ ꓙꓳ ꓫꓵꓽ꓿ ꓥꓳ ꓡꓳꓸ ꓓꓴ ꓥ ꓟꓲ ꓢꓲ ꓒꓽ ꓬꓰ-ꓢꓴ ꓠꓯꓸꓼ ꓗꓪ ꓣꓳ ꓔꓯ ꓖꓶ ꓡꓳ꓿ ꓣꓳ ꓔꓯ ꓚꓬꓴ ꓠꓹ ꓟ ꓥ ꓟꓲ ꓖꓶ ꓡꓳ꓿ ꓣꓳ ꓫꓵꓻ ꓕꓽ ꓡꓰ ꓬꓰ ꓐꓯˍ ꓟ ꓖꓶ ꓢꓯꓼ ꓟꓬ ꓝꓸ ꓖꓶ ꓠꓹ ꓟ ꓖꓶ ꓕꓱ ꓡꓱ ꓐꓯˍ꓿ ꓢꓲ ꓒꓽ ꓟꓲ ꓔꓯ ꓘꓴ ꓢꓴ ꓮꓽ ꓟ ꓥ ꓟꓲ ꓢꓯꓼ ꓟꓬ ꓝꓸ ꓟꓶˍ ꓥꓳ ꓙꓳ꓿ ꓝꓲ ꓓꓴ ꓕꓳ ꓶ 2 ꓕꓱ 21 ꓝꓲꓸ ꓗꓪ ꓖꓳ ꓡꓱ ꓫꓵꓽ ꓥꓳ ꓡꓳꓸ ꓓꓴ ꓙꓳˍ ꓠꓬ ꓮ ꓡꓲ ꓔ ꓖꓶ ꓣꓳ ꓠꓽ ꓜꓲꓽ ꓘꓴ ꓠꓲꓹ ꓙꓳˍ ꓥꓳ꓿ ꓣꓳ ꓖꓶ ꓧꓪꓸ ꓡꓰˍ ꓥꓳ꓿ ꓥꓳ ꓡꓳꓸ ꓓꓴ ꓙꓳˍ ꓧꓪꓽ ꓗꓳ ꓓꓱꓽ ꓡꓳꓹ ꓬꓰ ꓐꓯ ꓡꓰ ꓥꓳ ꓡꓳꓸ ꓓꓴ ꓪꓴꓸ ꓡꓰ ꓔꓲ ꓙꓳˍ ꓢꓽ ꓐꓱ ꓫꓵꓽ꓿ ꓣꓳ ꓢꓲ ꓒꓽ ꓔꓯ ꓢꓷꓸ ꓢꓴ ꓔꓯ ꓟꓽ ꓫꓱꓸ ꓟ ꓟꓲ ꓠꓯ ꓞꓳ ꓤ ꓔꓯ ꓔꓱꓹ ꓠꓬꓲ ꓕꓯ ꓬꓲ ꓪꓽ ꓠꓬ ꓥꓳ ꓡꓳꓸ ꓓꓴ ꓟꓽ ꓙꓳˍ꓿ ꓫꓵꓻ ꓐꓯ ꓡꓰ ꓮ ꓡꓲ ꓟꓽ ꓬꓰ ꓥ꓿ ꓕꓲ ꓫꓵꓽ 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 ꓪꓴꓸ ꓔꓳꓹ ꓜꓳꓽ ꓡꓰ ꓮ ꓡꓲ ꓟꓽ ꓬꓰ꓿ ꓢꓲ ꓒꓽ ꓠꓯꓸꓼ ꓗꓪ ꓠꓬ ꓣꓳ ꓢꓲ ꓒꓽ ꓬꓰ-ꓢꓴ ꓢꓯꓸ ꓬꓲꓼ ꓡ ꓟ ꓡꓰ ꓐꓰ ꓣꓳ ꓔꓯ ꓥ ꓟꓲ ꓢꓯꓸ ꓬꓲꓼ ꓡ ꓝꓲˍ ꓥꓳ ꓐꓯ ꓢꓲ ꓝꓲ ꓓꓴ ꓒꓳ-ꓡꓳ ꓥ ꓟꓲ ꓖꓳ ꓡꓱ ꓐꓯˍ꓿ ꓖꓳ ꓟ ꓥ ꓟꓲ ꓣꓳ ꓔꓯ ꓡꓯꓼ ꓫꓴ ꓕꓲ ꓟ ꓖꓶ ꓔꓳ ꓫꓵꓽ꓿ ꓬꓲꓼ ꓤ ꓠꓬꓲ ꓤ ꓐꓴ ꓠꓲꓹ ꓟꓲ ꓠꓽ ꓬꓰ-ꓢꓴ ꓗꓪ ꓐꓰ ꓣꓳ ꓘꓳ ꓣꓴ ꓟꓶˍ ꓟ ꓮ ꓟꓬ ꓫꓵꓽ ꓥ꓿ ꓘꓳ ꓣꓴ ꓟꓶˍ ꓠꓬ ꓡꓯꓼ ꓫꓴ ꓥꓳ ꓐꓯꓳ ꓫꓵꓽ꓿ ꓠꓴ ꓕꓲ ꓫꓵꓽ ꓬꓲ ꓢꓲ ꓟꓶꓸ ꓫꓵꓽ ꓟꓽ ꓥ꓿ ꓠꓴ ꓟꓶ ꓟꓽ ꓒꓵꓽ ꓐꓯˍ ꓟꓲ ꓥꓪ ꓟꓶ ꓟꓽ ꓒꓵꓽ ꓥ ꓐꓯˍ ꓟꓲ ꓪꓴ-ꓢ ꓠꓲ ꓖꓶ ꓔ ꓟ ꓣꓳ ꓘꓳ ꓣꓴ ꓟꓶ ꓕꓯ ꓠꓲ ꓡꓯꓼ ꓫꓴ ꓥꓳ ꓐꓯꓳ ꓫꓵꓽ ꓠꓯ ꓟꓲ ꓠꓯ ꓗꓪ ꓫꓸ ꓓꓴ ꓮꓽ ꓟꓬꓹ ꓙꓳˍ ꓥꓳ꓿ ꓖꓳ ꓡꓱ ꓟꓲ ꓬꓰ-ꓢꓴ ꓮ ꓡꓲ ꓐꓯˍ ꓢꓯꓼ ꓕꓵꓼ ꓪꓴꓽ ꓧꓶ ꓢꓲ ꓶꓻ ꓡꓲꓽ ꓓꓽ ꓟ ꓟꓯꓻ ꓢꓴ ꓠꓴ ꓪꓽ ꓮꓽ ꓙꓵ ꓠꓬ ꓥꓪ ꓔꓯ ꓡꓯ꓿ ꓖꓳ ꓡꓱ ꓠꓬ ꓥꓪ ꓠꓴ ꓪꓽ ꓔꓯ ꓪꓴꓽ ꓧꓶ ꓠꓽ ꓝꓲˍ ꓥꓳ ꓣꓳ꓿ ꓳ ꓟ ꓠꓱꓸ ꓐꓯꓼ ꓢꓴ ꓡꓲ ꓟꓶˍ ꓟꓽ ꓥ ꓐꓯ ꓬꓰ-ꓢꓴ ꓔꓯ ꓙꓵꓻ ꓢꓴ ꓡꓰ ꓟꓶˍ꓿ ꓬꓰ-ꓢꓴ ꓔꓯ ꓙꓵꓻ ꓢꓴ ꓡꓰ ꓟꓶˍ ꓐꓯ ꓬꓰ-ꓢꓴ ꓡ ꓟ ꓑꓶꓸ ꓓꓴ ꓟꓶˍ ꓟ ꓶꓼ ꓤ ꓫꓱꓹ ꓤ ꓕꓲ ꓫꓵꓽ ꓥ ꓟꓽ ꓥ꓿ ꓠꓲꓹ ꓟꓲ ꓓꓵꓽ ꓙˍ ꓟ ꓠꓬ ꓟꓯ-ꓣꓲ ꓘꓲ-ꓢꓲ-ꓟ ꓐꓯ ꓢꓲ ꓠꓲ ꓕꓱ ꓡꓯꓼ ꓡꓰ ꓐꓯ ꓢꓲ ꓕꓽ ꓠꓽ ꓗꓷ ꓬꓲꓼ ꓤ ꓠꓬꓲ ꓤ ꓐꓴ꓿ ꓬꓰ-ꓢꓴ ꓡ ꓗꓷ ꓓꓽ ꓟ ꓮꓸ ꓫꓵ ꓑꓶꓸ ꓓꓴ ꓡ ꓥ꓿ ꓬꓰ-ꓢꓴ ꓡ ꓗꓷ ꓟ ꓑꓶꓸ ꓓꓴ ꓠꓲ ꓣꓳ ꓡꓰ ꓮ ꓡꓲ ꓟꓽ ꓫꓱꓸ ꓬꓰ ꓪ꓿ ꓟꓽ ꓡ ꓗꓷ ꓚꓰ ꓟ ꓔ ꓔꓲ ꓡ ꓗꓷ ꓓꓴ ꓟ ꓮ ꓡꓲ ꓟꓽ ꓫꓱꓸ꓿ ꓗꓹ ꓛꓲ ꓠꓲꓹ ꓐꓲ ꓡꓰ ꓝꓲ ꓠꓹ ꓟ ꓬꓰ-ꓢꓴ ꓠꓬ ꓮꓽ ꓟꓬꓹ ꓧꓪ ꓐꓯ ꓗꓷ ꓔꓳ꓿ ꓪꓴꓽ ꓧꓶ ꓠꓽ ꓝꓲˍ ꓐꓯˍ ꓟ ꓮꓽ ꓟꓬꓹ ꓧꓪ ꓐꓯ ꓗꓷꓳ꓿ ꓔꓱꓹˍ ꓟ ꓖꓶ ꓣꓳ ꓔꓯ ꓖꓶ ꓡꓳ ꓟꓳꓸ ꓖꓶ ꓡꓳ꓿ ꓙ ꓖꓴ ꓫꓱꓽ ꓟꓽ ꓗꓴꓸ ꓖꓶ ꓙ ꓖꓴ ꓟꓳꓸ ꓖꓶ ꓢꓴ ꓥꓳ꓿ ꓠꓬꓲ ꓟꓽ ꓟꓳꓻ ꓐꓯ ꓮꓸ ꓔꓳꓸ ꓠꓬꓲ ꓟꓳꓻ ꓢꓴ ꓖꓶ ꓬꓰ-ꓢꓴ ꓬꓰ ꓙꓳ꓿ ꓛꓳ ꓒꓯꓹ ꓐꓴ ꓦ ꓡꓱ ꓢꓴ ꓪꓰ ꓕꓲ ꓡꓰ ꓙ ꓡꓯꓽ ꓧꓪ ꓥꓳ ꓐꓯ ꓠꓲ ꓟꓽ ꓦ ꓡꓱ ꓢꓴ ꓮ ꓡꓲ ꓕꓲ ꓔꓳꓸ ꓗꓪ ꓠꓯ ꓞꓲ ꓔꓬ ꓐꓯˍ ꓟ ꓬꓰ-ꓢꓴ ꓔꓯ ꓟꓽ ꓢꓷꓸ ꓢꓴ ꓮ ꓡꓲ ꓪꓴꓽ ꓧꓶ ꓔꓬ ꓐꓯˍ ꓟ ꓠꓽ ꓣꓳ ꓟꓽ ꓧꓪꓸ ꓛꓲˍ꓿ ꓟꓽ ꓦ ꓡꓱ ꓢꓯꓸ ꓠꓴ ꓮꓽ ꓔꓯ ꓕꓱ ꓡꓯꓽ ꓘꓳ ꓠꓬꓲ ꓠꓯ ꓮ ꓟꓶ ꓜꓶꓻ ꓦꓬꓼ ꓠꓬꓲ ꓗꓪ ꓕꓱ ꓡꓱ ꓫꓸ ꓓꓴ ꓬꓲ ꓫꓵꓹ ꓙꓰ ꓙꓳ ꓠꓻ ꓫꓵꓽ ꓠꓻ ꓙꓰ ꓙꓳ ꓶꓻ ꓡꓯꓼ ꓚꓱꓹ ꓐꓬ ꓡꓰ ꓖꓴ ꓮ ꓡꓲ ꓬꓰˍ ꓐꓯ ꓕꓽ ꓥꓳ ꓡꓳꓸ ꓓꓴ ꓮ ꓗꓪ ꓙꓳˍ ꓐꓯ ꓟꓽ ꓙꓳˍ ꓙꓳ꓿ ꓟꓽ ꓙꓳˍ ꓢꓲ ꓕꓲ ꓐꓱ ꓠꓽ ꓬꓲ ꓚꓰ ꓛꓬ ꓢꓯꓼ ꓟꓬ ꓣꓴ ꓗꓷ ꓢꓴ ꓡꓰ ꓕꓱ ꓡꓱ ꓙꓳˍ ꓐꓷ꓿ ꓖꓳ ꓡꓱ ꓟꓲ ꓣꓳ ꓔꓯ ꓢꓲ ꓒꓽ ꓠꓯꓸꓼ ꓗꓪ ꓠꓬ ꓮ ꓡꓲ ꓥ ꓟꓲ ꓢꓯꓼ ꓦ ꓟ ꓢꓯꓼ ꓟꓬ ꓙꓳˍ ꓕ ꓑꓳꓸ ꓠꓽ ꓥꓳ ꓡꓳꓸ ꓓꓴ ꓙꓳˍ ꓐꓯˍ ꓟ ꓠꓬ ꓢꓲ ꓒꓽ ꓠꓯꓸꓼ ꓗꓪ ꓕꓱ ꓡꓱ ꓙꓳˍ ꓥꓳ꓿ ꓙ ꓖꓴ ꓐꓰ ꓔꓱꓹ ꓚꓱꓹˍ ꓟ ꓐꓰ ꓢꓯꓼ ꓟꓬ ꓠꓬ ꓥꓪ ꓥ ꓡꓳ ꓐꓯ ꓢꓲ ꓢꓲ ꓒꓽ ꓬꓰ-ꓢꓴ ꓥ ꓟꓲ ꓬꓳ-ꓦ ꓕꓳ ꓶ 14 ꓕꓱ ꓖꓳ ꓡꓱ ꓐꓯˍ꓿ ꓬꓲꓼ ꓤ ꓠꓬꓲ ꓤ ꓐꓴ ꓬꓰ-ꓢꓴ ꓟꓲ ꓠꓯ ꓗꓪ ꓡꓺꓳ꓿ ꓘꓰ-ꓢꓲ-ꓟ ꓦꓬꓼ ꓠꓬꓲ ꓥꓳ꓿ ꓤ ꓠꓱ ꓤ ꓠꓬ ꓮꓸ ꓫꓵ ꓡꓰ ꓬꓰ ꓟꓽ ꓗꓴꓸ꓿ ꓬꓲ ꓟꓹ ꓟ ꓡꓰ ꓟꓽ ꓬꓰ ꓙ ꓠꓬ ꓠꓴ ꓠꓴ ꓡꓲ ꓛꓲ ꓟꓽ ꓗꓴꓸ꓾ ꓮꓸ ꓫꓵ ꓬꓲ ꓟꓽ ꓗꓴꓸ꓿ ꓖꓳ ꓡꓱ ꓥ ꓟꓲ ꓖꓳ ꓟ ꓡ ꓗꓷ ꓗꓪ ꓟ ꓗꓪ ꓐꓰ ꓣꓳ ꓟꓲ ꓠꓯ ꓞꓳ ꓤ ꓘꓴꓽ ꓗꓪ ꓔꓬ ꓡ ꓢꓲ ꓠꓬꓲ ꓣꓳ ꓠꓹ ꓕꓯ ꓮ ꓡꓲ ꓠꓹ꓾ ꓣꓳ ꓠꓲꓹ ꓟ ꓫꓸ ꓕꓯ ꓮ ꓡꓲ ꓫꓸ꓾ ꓣꓳ ꓟꓲ ꓠꓯ ꓗꓪ ꓔꓬ ꓟ ꓮ ꓡꓲ ꓫꓵꓽ ꓔꓳꓹ ꓜꓳꓽ ꓠꓬꓲ ꓐꓯ ꓢꓲ ꓒꓽ ꓬꓰ-ꓢꓴ ꓥ ꓟꓲ ꓮꓽ ꓚꓵ ꓔꓳꓹ ꓜꓳꓽ ꓗꓷꓳ꓿ ꓔꓳꓹ ꓜꓳꓽ ꓗꓷ ꓢꓲ ꓠꓬꓲ ꓮ ꓟꓶ ꓠꓽ ꓬꓰ-ꓢꓴ ꓟꓴꓽ ꓗꓪ ꓕꓯ ꓢꓴ ꓗꓪ ꓔꓬ ꓢꓲ ꓣꓳ ꓔꓯ ꓡꓳꓸ ꓙ ꓔꓬ꓾ ꓣꓳ ꓐꓱ ꓶ ꓖꓶ ꓬꓲꓼ ꓙ ꓔꓬ꓾ ꓣꓳ ꓐꓱ ꓶ ꓮ ꓡꓲ ꓐꓯ ꓶꓼ ꓓꓰꓽ ꓙ ꓔꓬ꓾ ꓣꓳ ꓔꓯ ꓠꓴ ꓣꓳ ꓬꓯꓼ ꓠꓬ ꓥꓪ ꓟꓲ ꓗꓪ ꓐꓰ ꓮꓸ ꓫꓵ ꓓꓰꓽ ꓠꓬ ꓥꓪ ꓖꓶ ꓥꓳ ꓐꓯ ꓢꓲ ꓠꓬꓲ ꓜꓽ ꓙꓵꓽ ꓪ ꓥ ꓟꓲ ꓣꓳ ꓔꓯ ꓑꓯꓹ ꓖꓶ ꓡꓳ꓿ ꓬꓲꓼ ꓤ ꓠꓬꓲ ꓤ ꓐꓴ ꓡꓯꓼ ꓫꓴ ꓟ ꓮ ꓟꓬ ꓟ ꓙꓳ ꓥ ꓠꓲꓹ ꓟꓬ ꓟꓽ ꓐꓯ ꓖꓴ ꓢꓲ ꓪꓴꓸ ꓡꓰ ꓗꓷ ꓠꓽ ꓡꓰ ꓙꓲ ꓟ ꓔꓯ ꓛꓳꓽ ꓥꓳ ꓐꓯ ꓕꓱ ꓡꓯꓼ ꓐꓯ ꓥꓳ ꓥ꓿ ꓘꓵꓽ-ꓢꓲ-ꓟ ꓦꓬꓼ ꓠꓬꓲ ꓐꓯ ꓔꓯ ꓬꓰ-ꓢꓴ ꓟꓲ ꓠꓯ ꓗꓪ ꓡꓳ ꓐꓯ ꓟ ꓖꓳ ꓕꓲ ꓔꓳꓸ ꓕꓲ ꓕꓽ ꓠꓽ ꓗꓷ ꓢꓰꓽ ꓛꓳ ꓒꓯꓹ ꓐꓴ꓿ ꓕꓲ ꓘꓶꓽ ꓠ ꓠꓬꓲ ꓠ ꓔ ꓡ ꓗꓷ ꓟ ꓐꓰ ꓟꓽ ꓡ ꓗꓷ ꓕꓽ ꓮ ꓡꓲ ꓟꓽ ꓫꓱꓸ ꓡ ꓠ ꓔ꓿ ꓡ ꓗꓷ ꓐꓯ ꓓꓳ ꓠꓲ ꓣꓳ ꓠꓲꓹ ꓟꓲ ꓮ ꓡꓲ ꓕꓲ ꓙꓳ ꓟ ꓗꓪ ꓔꓬ ꓪ꓿ ꓬꓰ-ꓢꓴ ꓠꓲ ꓣꓳ ꓔꓯ ꓖꓶ ꓡ ꓟ ꓮ ꓟꓬ ꓫꓵꓽ ꓥ꓿ ꓟꓬꓽ ꓠꓬꓲ ꓠꓬ ꓕꓲ ꓞꓲꓼ ꓕꓲ ꓑ ꓢꓯꓼ ꓟꓬ ꓖꓶ ꓡ ꓠꓲ ꓫꓸ ꓟꓳ꓾ ꓝꓴꓲ ꓖꓽ ꓖꓶ ꓡ ꓠꓲ ꓫꓸ ꓟꓳ ꓕꓱ ꓟ ꓠꓲ ꓣꓳ ꓐꓯ ꓗꓴˍ ꓥꓳ꓿ ꓖꓳ ꓡꓱ ꓟꓲ ꓖꓳ ꓟ ꓕꓯꓽ ꓢꓯꓼ ꓖꓶ ꓡꓯꓼ ꓫꓴ ꓖꓶ ꓥꓳ ꓫꓵꓽ ꓙꓳ ꓐꓷˍ꓿ ꓣꓳ ꓢꓲ ꓔꓱꓹ ꓠꓬꓲ ꓟꓽ ꓪ ꓟꓽ ꓥ꓾ ꓕꓳ ꓣꓱꓽ ꓠꓬꓲ ꓟꓽ ꓪ ꓠꓬꓲ ꓥꓳ꓿ ꓬꓲ ꓟꓶꓽ ꓕꓲ ꓘꓶꓽ ꓖꓶ ꓕꓱ ꓟ ꓬꓲ ꓚꓬꓽ ꓥ ꓟꓽ ꓥ ꓟ ꓮ ꓡꓲ ꓢꓷꓸˍ꓿ ꓪꓴ-ꓢ ꓕꓳ ꓶ ꓗꓪ ꓮꓽ ꓢꓳ ꓐꓯˍ ꓥꓳ꓿ ꓢ ꓦꓬꓻ ꓘꓶꓽ ꓟꓽ ꓞꓲ ꓠꓬ ꓟꓽ ꓡ ꓧꓶꓸ ꓕꓯ ꓗꓪ ꓟꓸ ꓖꓶ ꓔꓳ꓿ ꓬꓰ-ꓢꓴ ꓠꓲ ꓖꓶ ꓐꓯˍ ꓥꓳ꓿ ꓬꓲ ꓛꓳꓽ ꓒꓯꓹ ꓐꓴ ꓔꓯ ꓕꓱ ꓛꓳꓽ ꓒꓯꓹ ꓐꓴ ꓔꓯ ꓟꓽ ꓗ ꓡ ꓧꓶꓸ ꓕꓯ ꓠꓴ ꓔꓯ ꓥꓪ ꓐꓯˍ ꓟ ꓒꓬꓱꓼ ꓡꓳ ꓐꓯ ꓕꓽ ꓠꓲ ꓢꓲ ꓒꓽ ꓠꓲ ꓐꓯ ꓓꓴ ꓟ ꓒꓬꓱꓼ ꓡ ꓓꓴ ꓟ ꓬꓲ ꓚꓬꓽ ꓔꓬ ꓐꓷ ꓐꓰ ꓢꓷꓸ ꓠꓹ ꓟ ꓚꓵ ꓚꓵ ꓥ ꓐꓯˍ ꓟ ꓢꓷꓸ ꓡꓰ ꓠꓹ ꓟ ꓣꓳ ꓔꓯ ꓖꓳ ꓡꓱ ꓖꓶ ꓔ ꓐꓷ꓿ ꓛꓳꓽ ꓒꓯꓹ ꓐꓴ ꓗꓹ ꓛꓲ ꓠꓲꓹ ꓠꓲꓹ ꓟꓲ ꓠꓲꓹ ꓟ ꓘꓴꓽ ꓗꓪ ꓓꓯꓹ ꓟꓽ ꓓꓯ꓿ ꓦ ꓡꓱ ꓐꓳ ꓠꓲꓹ ꓡꓰ ꓓꓯ꓿ ꓥꓳ ꓡꓳꓸ ꓓꓴ ꓡꓰ ꓓꓯ ꓠꓲꓹ ꓟ ꓘꓴꓽ ꓗꓪ꓿ ꓮ ꓡꓲ ꓟ ꓠꓲ ꓖꓶ ꓡꓳ ꓫꓵꓽ ꓥ꓿ ꓢꓲ ꓒꓽ ꓬꓰ-ꓢꓴ ꓠꓲ ꓖꓶ ꓡꓳ ꓫꓵꓽ꓿ ꓖꓳ ꓡꓱ ꓠꓬꓲ ꓦꓯꓼ ꓑꓲ ꓐꓶ ꓔꓯ ꓐꓯ ꓢꓲ ꓠꓬꓲ ꓣꓳ ꓠꓬ ꓬꓰ-ꓢꓴ ꓔꓯ ꓖꓪ ꓖꓶˍ ꓥꓳ꓿ ꓖꓳ ꓡꓱ ꓟꓲ ꓥꓪ ꓐꓯ Thank you Jesus ꓐꓱ ꓫꓵꓽ ꓖꓶ ꓕꓲ ꓟ꓾ ꓪꓴ-ꓢ ꓔꓯ ꓫꓸ ꓟꓳ ꓐꓱ ꓫꓵꓽ ꓖꓶ ꓕꓲ ꓟ꓾ ꓟꓴꓽ ꓖꓪ ꓕꓲ ꓟ ꓚꓰꓼ ꓢꓲ ꓠꓽ ꓔ ꓡꓰ ꓟꓽ ꓢꓷ ꓐꓱ ꓫꓵꓽ ꓥꓳ ꓡꓰ꓿ ꓕꓲ ꓟ ꓠꓬ ꓙꓳ Thank you, Lord, for saving my soul ꓐꓱ ꓫꓵꓽ ꓕꓲ ꓟ ꓙꓳˍ ꓡꓰ꓿ ꓮ ꓟ ꓠꓬ ꓣꓳ ꓕꓱ ꓡꓱ ꓖꓪ ꓥꓳ꓿ ꓬꓰ-ꓢꓴ ꓟꓲ ꓠꓯ ꓗꓪ ꓡ ꓟ ꓕꓱ ꓡꓱ ꓫꓵꓽ ꓑꓶꓸ ꓓꓴ ꓪꓴ-ꓢ ꓟꓸ ꓟꓲ ꓪꓴ-ꓢ ꓡꓰ ꓣꓳ ꓐꓱ ꓶ ꓙꓽ ꓖꓶ ꓔ ꓟ ꓶꓼ ꓓꓳ ꓫꓱꓹ ꓓꓳ ꓟꓸ ꓟꓲ ꓕꓱ ꓟ ꓑ ꓙꓽ ꓝꓲ ꓐꓯ ꓢꓲ ꓠꓲ ꓡꓳ ꓫꓵꓽ ꓥ ꓪ꓿ ꓖꓳ ꓡꓱ ꓠꓬꓲ Happy birthday Jesus ꓐꓯˍ ꓥꓳ꓿ ꓖꓳ ꓡꓱ ꓟꓲ ꓬꓲ ꓠꓲ ꓕꓲ ꓧꓪꓹ ꓣꓳ ꓔꓯ ꓡꓯꓼ ꓫꓴ ꓖꓳ ꓡ ꓕꓱ ꓟ ꓠꓴ ꓪꓽ ꓖꓶ ꓓꓵꓽ ꓙ ꓠꓬꓲ ꓠꓯ ꓕꓱ ꓟꓬ ꓫꓵꓽ ꓕꓱ ꓟꓬ ꓫꓵꓽ ꓐꓯ ꓢꓲ ꓐꓳ ꓔ ꓮꓽ ꓟꓬꓹ ꓟ ꓙꓳˍ ꓚꓬꓼ ꓟ ꓥꓪ ꓡꓰ ꓮꓽ ꓙꓵ ꓠꓽ ꓟꓽ ꓐꓳ ꓔ ꓕꓲ ꓐꓱ ꓠꓽ ꓥꓪ ꓐꓱ ꓶ ꓡꓰ ꓥꓪ ꓫꓵꓽ ꓖꓶ ꓙꓳˍ ꓟꓽ ꓥ꓿ ꓖꓳ ꓡꓱ ꓠꓬꓲ ꓕꓱ ꓗꓪ ꓛꓲ ꓓꓰꓽ ꓐꓯ ꓢꓲ ꓠꓬꓲ ꓣꓳ ꓪꓴ-ꓢ ꓐꓯ ꓘꓶꓽ ꓗꓪ ꓐꓰ ꓐꓯˍ ꓟ ꓠꓬ ꓠꓽ ꓗꓷ ꓔ ꓢꓲꓽ ꓥꓳ ꓥ꓿